ꓠꓬꓲ ꓟꓲ ꓣꓳ ꓪꓴ-ꓢ ꓐꓯ ꓘꓶ ꓡꓯꓼ ꓫꓵ ꓢꓳ ꓙꓰ ꓓꓴ ꓟ ꓓꓰꓽ ꓥ ꓪ꓿ ꓮ ꓡꓲ ꓥ ꓟꓲ ꓠꓬꓲ ꓟꓲ ꓟꓳꓼ ꓡꓳ ꓠꓯꓸꓼ ꓗꓪ ꓕꓲ ꓠꓲꓹ ꓕꓲ ꓪꓺꓼ ꓐꓰ ꓪꓴ-ꓢ ꓬꓲ ꓐꓯ ꓘꓶ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓬ ꓞꓽ ꓞꓽ ꓔꓶ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓮ ꓡꓲ ꓫꓵꓽ ꓔꓯ ꓞꓽ ꓞꓽ ꓔꓶ ꓠ ꓔ ꓡ ꓐꓯˍ ꓟ ꓗꓪ ꓐꓰ ꓙꓻ ꓡꓯꓽ ꓘꓳ ꓙꓰ ꓓꓴ ꓥꓳ꓿ ꓕꓲ ꓗꓪ ꓬꓳ-ꓦ ꓕꓳ ꓶ 20 ꓕꓱ 1 ꓝꓲ 2 ꓝꓲ꓾ ꓬꓳ-ꓦ 20 ꓕꓱ 1 ꓝꓲ 2 ꓝꓲ ꓗꓪ ꓫꓵꓽ ꓠꓬꓲ ꓟ ꓬꓲ ꓪꓴꓸ ꓕꓲ ꓠꓬꓲ ꓗꓪ ꓠꓯꓼ ꓠꓯꓼ ꓟꓽ ꓟꓳꓻ ꓢꓰꓽ ꓕꓯ ꓡꓰ ꓟ-ꓖ-ꓓ-ꓡꓲ ꓢꓴ ꓟ-ꓡꓲ ꓠꓬ ꓡꓱꓼ ꓜꓴ ꓗꓪ ꓡ ꓢꓲ ꓡꓱꓼ ꓜꓴ ꓗꓪ ꓫꓱ ꓔ ꓟ ꓮꓸ ꓛꓲ ꓒꓴ ꓞꓹ ꓟ ꓔꓯ ꓟꓳꓻ ꓡꓰꓳ꓿ ꓖꓳ ꓡꓱ ꓠꓬ ꓬꓲ ꓠꓬ ꓢꓲ-ꓟꓴ ꓒꓲ-ꓕꓱˍ ꓐꓰ ꓬꓰ-ꓢꓴ ꓠꓲꓹ ꓠꓴˍ ꓟ ꓛꓳꓽ ꓒꓯꓹ ꓖꓳ ꓕꓲ ꓣꓳ ꓔꓬ ꓗꓪ ꓔꓷꓹ ꓙꓰ ꓢꓲ ꓠꓲ ꓢꓲ ꓒꓽ ꓡꓱꓼ ꓜꓴ ꓗꓪ ꓐꓰ ꓢꓴ ꓡꓰ ꓔꓯꓹ ꓙꓰ ꓢꓲ ꓮ ꓡꓲ ꓗꓪ ꓗꓷ ꓔ ꓟꓽ ꓢꓷꓸꓳ꓾ ꓥꓪ ꓠꓴꓽ ꓟꓽ ꓢꓷꓸꓳ ꓐꓰ ꓐꓯ ꓖꓶˍ ꓡꓳ꓿ ꓞꓽ ꓞꓽ ꓔꓷꓹ ꓠꓯꓹ ꓟ ꓟꓸ ꓟꓲ ꓗꓪ ꓐꓰ ꓙꓻ ꓡꓯꓽ ꓘꓳˍ ꓕꓯ ꓬꓲ ꓪꓴꓸ ꓕꓲ ꓘꓶꓽ ꓗꓪ ꓠꓽ ꓠꓲ ꓧꓪꓸ ꓡꓰˍ ꓟ ꓓꓳꓽ꓾ ꓫꓵꓻ ꓢꓲꓽ ꓒ ꓔꓯ ꓧꓪꓸ ꓡꓰˍ ꓟ ꓓꓳꓽ꓾ ꓬꓰ-ꓢꓴ ꓢꓯꓸ ޔꯦ ꓡ ꓟ ꓫꓵꓽ ꓠꓬꓲ ꓟ ꓬꓲ ꓪꓴꓸ ꓕꓲ ꓠꓬꓲ ꓟꓰꓽ ꓕꓯ ꓙꓲ ꓡ ꓕꓯ ꓤ ꓟꓶ ꓤ ꓐꓴ ꓟ-ꓖ-ꓓ-ꓡꓲ ꓢꓴ ꓟ-ꓡꓲ ꓐꓴ ꓕꓲ ꓜꓴꓻ ꓟ ꓬꓲ ꓪꓽ ꓟꓶꓸ ꓕꓯ ꓔꓲ ꓢꓰꓼ ꓐꓷ꓿ ꓬꓲ ꓪꓽ ꓟꓶꓸ ꓕꓯ ꓙꓰ ꓢꓲ ꓠꓲ ꓮ ꓶˍ ꓒꓵꓽ ꓐꓵˍ ꓕꓽ ꓡꓰ ꓠꓬꓲꓽ ꓶꓼ ꓡꓶꓽ ꓟꓶ ꓶꓼ ꓡꓶꓽ ꓔ ꓕꓽ ꓔꓷꓹ ꓖꓰ ꓕꓯ ꓢꓲ ꓒꓽ ꓫꓵꓻ ꓟꓳ ꓔꓯ ꓟꓽ ꓟꓳꓻ꓿ ꓖꓳ ꓡꓱ ꓥ ꓟ ꓑꓶꓸ ꓓꓴ ꓒꓲ-ꓕꓱˍ ꓐꓰ ꓬꓳ-ꓦ ꓔꓯ ꓐꓯ ꓖꓶ ꓙꓰ ꓢꓲ ꓬꓰ-ꓢꓴ ꓛꓳꓽ ꓒꓯꓹ ꓐꓴ ꓔꓯ ꓢꓲ ꓒꓽ ꓬꓲ ꓗꓳ ꓓꓱ ꓬꓲ ꓫꓵꓻ ꓟꓳ ꓮ ꓡꓲ ꓗꓪ ꓗꓷ ꓔ ꓟ ꓥꓪ ꓠꓴꓽ ꓟꓽ ꓢꓷꓸꓳ꓿ ꓠꓴ ꓪꓽ ꓖꓶ ꓡꓳꓸ ꓠꓬꓲ ꓡꓯ ꓟꓽ ꓓꓳꓻ ꓖꓴ ꓪ꓾ ꓗꓹ ꓘꓶꓽ ꓖꓶ ꓒꓴ ꓦ ꓥ꓾ ꓫꓵꓻ ꓟꓳ ꓖꓶ ꓟꓽ ꓙꓳ ꓪ ꓐꓰ ꓐꓯ ꓖꓶ ꓡ ꓪ ꓙꓳ꓿ ꓬꓰ-ꓢꓴ ꓢꓯꓸ ޔꯦ ꓡ ꓟ ꓓꓳ ꓬꓲ ꓪꓴꓸ ꓚ ꓒꓬꓱ ꓢꓲ ꓠꓬ ꓤ ꓟꓶ ꓤ ꓐꓴ ꓕꓱ ꓕꓲ ꓧꓳꓽ ꓥ ꓡꓳ꓿ ꓮ ꓡꓲꓳ ꓐꓯ ꓠꓬ ꓬꓲ ꓪꓽ ꓠꓽ ꓬꓰ-ꓢꓴ ꓔꓯ ꓟꓽ ꓛꓵꓻ ꓠꓹ ꓟ ꓐꓱ ꓶ ꓠꓯ ꓞꓲꓼ ꓟꓲ ꓖꓶ ꓠꓹ ꓟ ꓢꓯꓼ ꓕꓵꓼ ꓢꓲ ꓙꓰˍ ꓟ ꓥ ꓡꓳ꓿ ꓖꓳ ꓕꓯ ꓠꓬ ꓡꓱꓼ ꓜꓳ ꓬꓲ ꓖꓳ ꓒꓴ ꓞꓹ ꓙꓳ꓿ ꓐꓯ ꓠꓲꓹ ꓫꓵˍ ꓟ ꓠꓬ ꓧꓪꓸ ꓡꓰˍ ꓟ ꓓꓳ꓾ ꓢ-ꓓꓯ ꓔꓯ ꓧꓪꓸ ꓡꓰˍ ꓟ ꓫꓵꓻ ꓢꓲꓽ ꓒ ꓔꓯ ꓧꓪꓸ ꓡꓰˍ ꓟ ꓓꓳ ꓕꓱ ꓟ ꓡ ꓞꓽ ꓞꓽ ꓔꓷꓹ ꓢꓲ ꓠꓲ ꓐꓯ ꓖꓶ ꓠ ꓔꓳꓸ ꓫꓬꓼ ꓐꓷ꓿ ꓞꓽ ꓞꓽ ꓔꓷꓹ ꓢꓲ ꓠꓲ ꓒꓲ-ꓕꓱ ꓬꓳ-ꓦ ꓔꓯ ꓐꓯ ꓩꓴ ꓡ ꓕꓽ ꓒꓲ-ꓕꓱ ꓬꓳ-ꓦ ꓥ ꓟꓲ ꓞꓽ ꓞꓽ ꓔꓷꓹ ꓚꓵ ꓚꓵ ꓥ ꓟꓽ ꓥ ꓤ ꓟꓶ ꓤ ꓕꓱ ꓕꓲ ꓜꓴꓻ ꓟ ꓮꓽ ꓔꓳ ꓗꓶꓸ ꓔ ꓥ ꓢꓲ ꓬꓲ ꓚꓵ ꓥ ꓢꓲ ꓐꓯ ꓠꓴ ꓟ ꓕꓱ ꓡꓱ ꓓꓵꓽ ꓙꓽ ꓢꓲ ꓠꓲ ꓔꓷꓹ ꓖꓶ ꓡ ꓕꓽ ꓬꓳ-ꓦ ꓠꓬ ꓙ ꓖꓴ ꓡꓯꓸ ꓤ ꓥ꓿ ꓒꓲ-ꓕꓱ ꓠꓬ ꓞꓳ ꓪꓴꓽ ꓒ ꓥ꓿ ꓮꓽ ꓘꓶꓻ ꓜꓳꓽ ꓔꓯ ꓟꓳꓻ ꓫꓵꓽ ꓕꓲ ꓟ ꓥ ꓪ꓿ ꓮ ꓕꓯ ꓠꓬ ꓔꓷꓹ ꓒꓲ-ꓕꓱ ꓟꓶꓸ ꓕꓯ ꓔꓷꓹ ꓮ ꓟ ꓗꓯꓸ ꓠꓯꓸ ꓢꓲ ꓪ ꓜꓽ ꓖꓴ ꓡꓯꓸ ꓟ ꓔꓷꓹ ꓡ ꓕꓽ ꓜꓽ ꓖꓴ ꓡꓯꓸ ꓟ ꓟꓶꓸ ꓕꓯ ꓛꓲ ꓡꓱꓼ ꓙꓳ ꓗꓪ ꓗꓹ ꓘꓶꓽ ꓟ ꓠꓽ ꓒꓴ ꓦ ꓐꓷ꓿ ꓒꓴ ꓦ ꓕꓽ ꓠꓽ ꓠꓲ ꓕꓱ ꓡꓱ ꓐꓰ ꓗꓹ ꓘꓶꓽ ꓒꓬꓽ ꓙꓳ ꓘꓳ ꓘꓳ ꓐꓯ ꓠꓲ ꓛꓳꓽ ꓠꓬꓹ ꓥ ꓙꓳ꓿ ꓡꓳꓸ ꓠꓬꓲ ꓔꓬ ꓥ ꓙꓳ꓿ ꓖꓳ ꓕꓯ ꓞꓳ ꓪꓴꓽ ꓒ ꓟ ꓛꓲ ꓡ ꓕꓽ ꓔ ꓛꓲ ꓡꓱꓼ ꓙꓳ ꓘꓴꓽ ꓓꓵꓽ ꓢꓲ ꓠꓲ ꓠꓬꓲ ꓠꓽ ꓠꓬꓲ ꓕꓽ ꓟꓳꓻ ꓕꓱ ꓔ ꓟ ꓟꓶ ꓛꓬ ꓠꓽ ꓓꓻ ꓥꓳ꓾ ꓫꓵꓻ ꓟꓳꓻ ꓠꓽ ꓟꓽ ꓓ꓿ ꓮ ꓡꓲ ꓡꓰ ꓬꓲ ꓖꓳ ꓡꓱ ꓗꓷ ꓡꓰ ꓐꓷ ꓐꓰ ꓢꓷ ꓪ ꓓꓻ ꓡꓳ꓿ ꓕꓲ ꓘꓳ ꓡꓱ ꓕꓴ 15 ꓕꓱ 50 ꓝꓲꓸ ꓗꓪ ꓕꓱ ꓡꓱ ꓐꓳ ꓔ ꓡꓳ꓿ ꓫꓵꓻ ꓟꓳ ꓠꓴ ꓫꓵꓻ ꓓꓳ ꓮ ꓡꓲ ꓗꓪ ꓓꓻ ꓡ꓿ ꓫꓵꓻ ꓟꓳ ꓠꓴ ꓔꓶꓸ ꓓꓴ ꓜꓲꓽ ꓮ ꓡꓲ ꓗꓪ ꓓꓻ ꓡ꓿ ꓧꓪꓸ ꓡꓰˍ ꓟ ꓶꓼ ꓓꓳ ꓫꓱꓹ ꓓꓳ ꓫꓵꓻ ꓢꓲ ꓒꓽ ꓔꓯ ꓧꓪꓸ ꓡꓰˍ ꓟ 55 ꓝꓲꓸ꓾ ꓕꓲ ꓘꓳ ꓡꓱ ꓕꓴ 15 ꓕꓱ 55 ꓝꓲꓸ ꓗꓪ ꓟꓲꓽ ꓖꓳ ꓡꓱ ꓐꓳ ꓔ ꓡꓳ꓿ ꓖꓳ ꓡꓱ ꓥ ꓟ ꓑꓶꓸ ꓓꓴ ꓬꓰ-ꓢꓴ ꓠꓬ ꓫꓵꓻ ꓢꓲ ꓒꓽ ꓔꓯ ꓧꓪꓸ ꓡꓰꓳ꓾ ꓠꓲꓽ ꓔꓯ ꓧꓪꓸ ꓡꓰꓳ꓾ ꓧꓪꓸ ꓡꓰˍ ꓟ ꓓꓳꓽ ꓐꓯ ꓒꓬꓱ ꓠꓹ ꓟ ꓠꓽ ꓞꓽ ꓞꓽ ꓔꓶ ꓠ ꓔ ꓐꓷ ꓐꓰ ꓙꓽ ꓜꓲꓼ ꓠ ꓔ ꓡꓳ꓿ ꓡꓴꓽ ꓘꓹ 4 ꓕꓱ 12 ꓝꓲꓸ ꓗꓪ꓾ ꓡꓴꓽ ꓘꓹ ꓕꓳ ꓶ 4 ꓕꓱ 12 ꓝꓲꓸ ꓗꓪ ꓕꓱ ꓡꓱ ꓐꓳ ꓔ ꓡꓳ꓿ ꓢꓲ ꓒꓽ ꓬꓲ ꓦ ꓠꓬ ꓥꓪ ꓠꓯꓸꓼ ꓗꓪ ꓓꓯꓹ ꓡꓳ꓿ ꓮ ꓡꓲꓳ ꓐꓯ ꓠꓬ ꓞꓳ ꓫꓸ ꓔꓯ ꓶꓼ ꓓꓳ ꓚ ꓟꓸ ꓖꓶ ꓠꓹ ꓟ ꓬꓲ ꓡꓰ ꓥꓪ ꓔꓯ ꓟꓲ ꓞꓶꓻ ꓟꓲ ꓗꓷꓳ꓿ ꓪꓴꓽ ꓞꓹ ꓢꓴ ꓔꓯ ꓩꓴ ꓗꓷˍ ꓟ ꓓꓳ ꓚ ꓟꓸ ꓖꓶ ꓠꓹ ꓟ ꓟꓬ ꓔꓶ ꓠꓬꓲ ꓟꓳꓻ ꓡ ꓠꓹ ꓟ ꓠꓬꓲꓸ ꓬꓯꓼ ꓢꓴ ꓔꓯ ꓩꓴ ꓗꓷ ꓠꓹ ꓟ ꓐꓰ ꓢꓲ ꓒꓽ ꓡꓰ ꓬꓲ ꓣꓱꓽ ꓛꓰ ꓟꓳꓸ ꓖꓶˍ ꓟ ꓘꓳꓼ ꓚ ꓟꓸ ꓖꓶ ꓠꓹ ꓟ ꓬꓲ ꓡꓰ ꓥꓪ ꓔꓯ ꓝꓲ ꓩꓴ ꓡꓺꓳ꓿ ꓬꓰ-ꓢꓴ ꓙꓲ-ꓢꓴ ꓟꓲ ꓠꓯ ꓗꓪ ꓡꓻ ꓟ ꓕꓱ ꓟ ꓠꓬ ꓫꓵꓻ ꓢꓲꓽ ꓒ ꓔꓯ ꓬꓲ ꓧꓪꓸ ꓡꓰˍ ꓟ ꓡꓰ ꓟꓽ ꓞꓲ꓾ ꓡꓯꓼ ꓐꓳ ꓔꓶꓸ ꓓꓴ ꓗꓪ ꓫꓵꓻ ꓗꓸ ꓠꓯꓸ ꓢ ꓦꓬꓼ ꓗꓸ ꓠꓯꓸ ꓡꓱꓼ ꓙꓳ ꓗꓪ ꓐꓰ ꓢꓯꓸ ꓬꓲꓼ ꓡ ꓟ ꓡꓰ ꓟꓽ ꓞꓲ꓾ ꓟꓲ ꓠꓯ ꓞꓳ ꓤ ꓮꓽ ꓙꓵ ꓐꓱ ꓶ ꓡꓻ ꓟ ꓥ ꓪ꓿ ꓬꓲ ꓠꓬ ꓶꓼ ꓓꓳ ꓫꓱꓹ ꓓꓳ ꓚ ꓟꓸ ꓖꓶ ꓠꓹ ꓟ꓾ ꓢꓯꓼ ꓟꓬ ꓝꓸ ꓟ ꓟꓸ ꓟꓲ ꓚ ꓟꓸ ꓖꓶ ꓠꓹ ꓟ꓾ ꓞꓳ ꓦ ꓢꓴ ꓔꓯ ꓒꓶꓻ ꓩꓴ ꓠꓹ ꓟ꓾ ꓠꓬꓲꓸ ꓬꓯꓼ ꓢꓴ ꓔꓯ ꓥ ꓡꓳ ꓩꓴ ꓠꓹ ꓟ꓾ ꓠꓲꓽ ꓪ ꓔꓲ ꓠꓲ ꓠꓬꓲꓸ ꓩꓴ ꓡ ꓢꓴ ꓔꓯ ꓥ ꓡꓳ ꓩꓴ ꓠꓹ ꓟ꓾ ꓬꓰ-ꓢꓴ ꓠꓬ ꓫꓵꓻ ꓢꓲꓽ ꓒ ꓔꓯ ꓧꓪꓸ ꓡꓰ ꓟ ꓡꓰ ꓟꓽ ꓞꓲ꓾ ꓠꓬꓲꓸ ꓟꓲ ꓬꓲ ꓔꓯ ꓙꓲ-ꓢꓴ ꓥ ꓕ ꓑꓳꓸ ꓶꓼ ꓓꓳ ꓫꓱꓹ ꓓꓳ ꓔꓯ ꓘꓳ ꓣꓴ ꓢꓴ ꓥ ꓕ ꓑꓳꓸ ꓔꓯ ꓠꓬ ꓠꓴ ꓔꓯˍ ꓟꓲ ꓧꓪꓸ ꓡꓰˍ ꓟ ꓠꓯꓸꓼ ꓗꓪ ꓧꓳꓽ ꓓꓵꓽ ꓙꓰ ꓓꓴ ꓥ ꓪ꓿ ꓠꓬꓲꓸ ꓟꓲ ꓣꓳꓽ ꓕꓲ ꓜꓴꓻ ꓥ ꓟꓲ ꓕꓱ ꓡꓱ ꓟꓲ ꓠꓯ ꓗꓪ ꓟꓶ ꓧꓪꓽ ꓘꓴ ꓓꓵꓽ ꓙꓳ ꓢꓯꓸ ꓔꓬ ꓢꓲ ꓠꓲ ꓧꓪ ꓜꓽ ꓧꓪ ꓓꓳ ꓛꓵˍ ꓥ ꓟꓲ ꓬꓲ ꓔꓯ ꓙꓵꓻ ꓦ ꓟ ꓑꓶꓸ ꓓꓴ ꓕꓲ ꓠꓬꓲ ꓬꓲ ꓧꓪꓸ ꓡꓰˍ ꓟ ꓡꓰ ꓐꓰ ꓣꓳ ꓥ ꓟꓲ ꓧꓪꓸ ꓡꓰ ꓚꓱꓹ ꓓꓽ ꓟ ꓥꓳ꓿ ꓧꓪꓸ ꓡꓰ ꓢꓴ ꓗꓸ ꓠꓯꓸ ꓕꓱ ꓡꓱ ꓛꓳ ꓔꓬ ꓕꓯ ꓮ ꓡꓲ ꓥ ꓟꓲ ꓣꓳ ꓧꓪꓸ ꓡꓰ ꓚꓱꓹ ꓥ ꓪ꓿ ꓢꓲ ꓒꓽ ꓬꓰ-ꓢꓴ ꓠꓬ ꓣꓳ ꓔꓯ ꓢ-ꓓꓯ ꓚꓳ ꓑꓸ ꓬꓰ ꓔꓬ ꓟ ꓗꓪ ꓐꓰ ꓫꓵꓻˍ ꓟ ꓞꓳ ꓚ ꓗꓪ ꓐꓰ ꓠꓲꓽ ꓪ ꓔꓲ ꓡꓰ ꓠꓬꓲꓸ ꓞꓹ ꓟ ꓮꓽ ꓙꓵ ꓔꓯ ꓬꓲ ꓠꓲ ꓒꓶꓻ ꓩꓴ ꓡ꓾ ꓞꓳ ꓔ ꓟ ꓮꓽ ꓙꓵ ꓒꓶꓻ ꓩꓴ ꓡ ꓓꓴ ꓟ ꓥ ꓪ꓿ ꓗꓴꓸ ꓠꓬꓲ ꓮ ꓟꓶ ꓣꓳ ꓘꓳ ꓣꓴ ꓟꓶ ꓡꓰꓳ꓾ ꓮ ꓟꓶ ꓣꓳ ꓘꓳ ꓣꓴ ꓟꓶ ꓡꓰˍ ꓕꓯ ꓑ ꓕꓲ ꓑ ꓠꓷꓼ ꓗꓪ ꓠꓬꓲꓸ ꓟꓲ ꓶꓼ ꓙ ꓟꓵꓽ ꓗꓪ ꓙꓰ ꓟꓽ ꓐ ꓡ ꓥ ꓟꓲ ꓒ ꓕꓲ ꓗꓪ ꓔꓬ ꓢꓴ ꓠꓴ ꓤ ꓠꓴ ꓠꓱ ꓡꓲ ꓑ ꓡꓲ ꓟ ꓫꓵꓽ ꓕꓲ ꓧꓪ ꓕꓲ ꓢꓴ ꓦ ꓦ ꓟꓴꓽ ꓗꓹ ꓢꓴ ꓞꓳ ꓡꓯꓸ ꓪꓽ ꓡꓯꓸ ꓐꓴ ꓢ ꓤ ꓢ ꓟ ꓐꓴ ꓮꓽ ꓙꓵ ꓔꓯ ꓥ ꓟꓲ ꓠꓴ ꓗꓪ ꓐꓰ ꓗꓳꓸ ꓐꓳ ꓔꓯ ꓐꓱ ꓖꓶ ꓠꓹ ꓟ ꓠꓽ ꓧꓪꓸ ꓡꓰˍ ꓟ ꓓꓳꓽ ꓬꓲ ꓪꓽ ꓠꓽ ꓮꓽ ꓠꓱ ꓢꓴ ꓠꓽ ꓞꓽ ꓞꓽ ꓔꓷꓹ ꓣꓳ ꓐꓯ ꓖꓶˍ ꓥ꓿ ꓠꓬꓲꓸ ꓟꓲ ꓣꓳ ꓞꓽ ꓞꓽ ꓟꓽ ꓔꓷꓹ ꓐꓯ ꓖꓶ ꓠꓲ ꓠꓴ ꓟꓳꓻˍ ꓟ ꓗꓪ ꓑ ꓕꓲ ꓑ ꓕꓲ ꓗꓪ ꓟ ꓡꓽ ꓞꓳ ꓔꓯ ꓠꓽ ꓕꓱ ꓡꓱ ꓐꓯ ꓖꓶ ꓙꓲꓽ ꓙꓳ ꓫꓬꓼ ꓐꓷˍ ꓟ꓿ ꓕꓱ ꓟ ꓠꓬ ꓥꓪ ꓠꓴ ꓔꓯ ꓐꓯ ꓖꓶ ꓠꓬ ꓠꓴˍ ꓟꓲ ꓢꓴ ꓔꓯ ꓐꓯ ꓖꓶ ꓠꓹ ꓟ ꓶꓻ ꓟ ꓠꓽ ꓠꓲ ꓚꓰꓹ ꓔ ꓥ꓿ ꓢ ꓖꓪ ꓢꓲ ꓒꓽ ꓡ ꓕꓯ ꓠꓬꓲ ꓛꓲ ꓕꓯ ꓣꓳ ꓑ ꓕꓲ ꓗꓪ ꓔꓬ ꓢꓴ ꓟ ꓠꓬꓲ ꓟꓴꓽ ꓗꓪ ꓟꓽ ꓛꓲ ꓡ ꓕꓽ ꓠꓴ ꓖꓶ ꓖꓯ ꓬꓲ ꓔ ꓕꓲ ꓕꓲ ꓟꓬ ꓟꓶ ꓔꓲ ꓔꓬ ꓡꓰ ꓗꓷ꓾ ꓕꓲ ꓠꓬ ꓘꓳꓼ ꓔꓲ ꓔꓬ ꓡꓰ ꓗꓷ꓾ ꓠꓴ ꓵ ꓕꓲ ꓘꓶꓽ ꓖꓶ ꓟꓽ ꓐꓯ ꓖꓶ ꓟꓽ ꓫꓵꓽ ꓬꓰ ꓥ꓿ ꓢꓲ ꓒꓽ ꓣꓳ ꓔꓯ ꓕꓱ ꓡꓱ ꓚꓲꓸ ꓚ ꓡ꓿ ꓖꓳ ꓡꓱ ꓥ ꓟ ꓑꓶꓸ ꓓꓴ ꓠꓬꓲꓸ ꓟꓲ ꓟꓲꓽ ꓬꓲꓻ ꓡꓳꓸ ꓬꓲꓻ ꓖꓴ ꓗꓪ ꓥ ꓟꓲ ꓛꓳꓽ ꓒꓯꓹ ꓪꓽ ꓡꓯꓽ ꓘꓳˍ ꓟ ꓗꓪ ꓥ ꓟꓲ ꓟꓽ ꓠ ꓠꓹ ꓡ ꓠꓴ ꓔꓯ ꓮꓽ ꓘꓶꓸ ꓔꓳꓹ ꓡ ꓥꓳ ꓐꓯ ꓕꓽ ꓐꓯˍ ꓟꓽ ꓪꓴꓸ ꓠꓬꓹ ꓢꓲ꓿ ꓖꓳ ꓡꓱ ꓥ ꓟꓲ ꓬꓲ ꓖꓹ ꓔꓯ ꓠ ꓠꓹ ꓠꓲꓽ ꓫꓵ ꓠ ꓠꓹ ꓠꓲꓽ ꓫꓵˍ ꓥꓳ ꓐꓯ ꓧꓪꓸ ꓡꓰˍ ꓟ ꓓꓳꓽ ꓞꓽ ꓞꓽ ꓔꓷꓹ ꓐꓯ ꓖꓶ ꓠ ꓔ ꓟ ꓫꓵꓻˍ ꓟ ꓛꓬꓼ ꓟꓵˍ ꓔꓳꓸ ꓗꓪ ꓐꓰ ꓡꓲꓹ ꓗꓷ ꓟ ꓕꓲ ꓞꓲꓼ ꓕꓲ ꓑ ꓪꓴ-ꓢ ꓐꓰ ꓔꓬ ꓪˍ ꓟ ꓓꓳꓽ ꓕꓱ ꓟ ꓠꓽ ꓠꓴ ꓑ ꓕꓲ ꓗꓪ ꓔꓬ ꓢꓴ ꓔꓯ ꓐꓯ ꓖꓶ ꓠꓹ ꓟ ꓮ ꓡꓲ ꓕꓲ ꓣꓳ ꓔꓯ ꓥ ꓟꓲ ꓶꓻ ꓚꓰꓹ ꓔ ꓡꓳ꓿ ꓕꓽ ꓡꓰ ꓔꓷꓹ ꓕꓲ ꓕꓽ ꓡꓰ ꓔꓷꓹ ꓐꓯˍ ꓟ ꓠꓬ ꓘꓴ ꓜꓲ ꓞꓳ ꓕꓲ ꓣꓳ ꓡꓰ ꓕꓲ ꓣꓳ ꓔꓯ ꓚꓰꓹ ꓔ ꓟ ꓥ꓿ ꓕꓲ ꓕꓽ ꓡꓰ ꓔꓷꓹ ꓟ ꓠꓬ ꓥ ꓠꓽ ꓟꓸ ꓒ ꓖꓶ ꓟꓽ ꓥ꓾ ꓟꓲꓽ ꓙꓽ ꓢꓴ ꓖꓶ ꓟꓽ ꓥ꓾ ꓤ ꓟꓶ ꓤ ꓧꓳꓽ ꓢꓴ ꓖꓶ ꓟꓽ ꓥ꓾ ꓮꓸ ꓫꓵ ꓧꓳꓽ ꓢꓴ ꓖꓶ ꓟꓽ ꓥ꓾ ꓕꓱ ꓡꓱ ꓡꓯꓼ ꓓꓵꓽ ꓤ ꓫꓸ ꓤꓲ ꓠꓲ ꓕꓱ ꓡꓱ ꓔꓬ ꓠꓬꓲ ꓕꓽ ꓠꓽ ꓠꓲ ꓣꓳ ꓔꓯ ꓕꓲ ꓕꓽ ꓡꓰ ꓔꓶ ꓟ ꓔꓱꓸ ꓔ ꓪꓽ ꓡꓰ ꓗ ꓬꓰ ꓥꓳ ꓢꓯꓸ ꓥ꓿ ꓪꓴꓸ ꓡꓰ ꓠꓬꓲ ꓪꓴꓸ ꓫꓵꓽ ꓗꓪ ꓟꓲ ꓣꓳ ꓐꓱ ꓧꓪꓸ ꓡꓰˍ ꓟ ꓓꓳꓽ ꓚ ꓒꓬꓱ ꓠꓹ ꓟ ꓠꓲꓽ ꓔꓯ ꓧꓪꓸ ꓡꓰˍ ꓟ ꓓꓳꓽ ꓚ ꓒꓬꓱ ꓠꓹ ꓟ ꓡ ꓮꓽ ꓘꓶꓸ ꓣꓳ ꓔꓯ ꓠꓲ ꓠꓱꓸ ꓐꓯꓼ ꓟꓲꓽ ꓓꓯꓽ ꓢ ꓣꓳ ꓞꓽ ꓠ ꓔ ꓐꓷ ꓐꓰ ꓬꓲ ꓪꓴꓸ ꓕꓲ ꓘꓶꓽ ꓕꓲ ꓗꓪ ꓥ꓿ ꓥ ꓪ ꓠꓬꓲ ꓘꓶꓻ ꓕꓲ ꓘꓶꓻ ꓫꓵꓻ ꓞꓹ ꓢꓴ ꓔꓯ ꓢꓯꓸ ꓡ ꓝꓲ ꓠꓹ ꓟ ꓞꓹ ꓞꓹ ꓔꓶ ꓠꓹ ꓔ꓿ 2 ꓪ ꓔꓲ 4 ꓕꓱ 29 ꓝꓲ ꓗꓪ ꓠꓬꓲꓽ ꓪ ꓔꓲ 4 ꓕꓱ 29 ꓝꓲꓸ ꓗꓪ ꓕꓱ ꓡꓱ ꓐꓳ ꓔ ꓡꓳ꓿ 29 ꓝꓲꓸ ꓖꓳ ꓕꓯ ꓬꓲ-ꓡꓲ-ꓫꓸ ꓡꓰ ꓖꓶ-ꓧꓹ-ꓫꓵ ꓔꓯ ꓠꓴ ꓠꓬ ꓙꓽ ꓧꓷꓹ ꓧꓷꓹ ꓢꓲ ꓥꓪ ꓙꓽ ꓥꓳꓽ ꓔꓯꓹ ꓔ ꓢꓲ ꓠꓬꓲ ꓮꓸ ꓟꓲꓸ ꓔꓷꓹ ꓙꓰ꓿ ꓮꓸ ꓟꓲꓸ ꓔꓷꓹ ꓐꓯˍ ꓟ ꓠꓬ ꓞꓹ ꓞꓹ ꓔꓷꓹ ꓙꓰ ꓐꓯˍ ꓟ ꓥ ꓡꓳ꓿ ꓮꓽ ꓟ ꓔꓯ ꓔꓳꓹ ꓜꓳꓽˍ ꓟꓲ ꓒꓵꓽ ꓗꓹ ꓕꓽ ꓬꓰ꓾ ꓕꓽ ꓪꓽ ꓐꓶꓽ ꓡꓰ ꓝꓲ꓾ ꓕꓽ ꓟꓶ ꓫꓵ ꓡꓰ ꓝꓲ꓾ ꓢꓴ ꓒꓵꓽ ꓗꓹ ꓬꓰ ꓡ ꓟꓲ ꓕꓽ ꓒꓳꓹ ꓖꓶ꓿ ꓡꓯꓼ ꓒꓯꓹ ꓟ ꓕꓱ ꓡꓱ ꓛꓱꓺ ꓡ ꓥ ꓟꓲ ꓠꓴ ꓕꓽ ꓛꓱꓺ꓿ ꓛꓱꓺ ꓠꓬꓲ ꓟꓽ ꓟꓶ ꓐꓯ ꓫꓵꓽ ꓟ ꓒꓵꓽ ꓗꓹ ꓐꓯˍ ꓟ ꓠꓬ ꓕꓯ ꓟꓵꓽ ꓢꓴ ꓠꓬ ꓕꓱ ꓡꓱ ꓐꓯˍ ꓥꓳ꓿ ꓕꓱ ꓡꓱ ꓐꓯ ꓖꓶ ꓠꓴ ꓪꓴꓸ ꓡꓰ ꓖꓶ ꓕꓽ ꓐꓯ ꓠꓬ ꓡꓯꓼ ꓒꓯꓹ ꓖꓶ ꓕꓽ ꓧꓪ ꓠꓬ ꓫꓸ ꓪ ꓖꓶ ꓕꓽ ꓕꓱ ꓠꓬ ꓖꓶ-ꓧꓹ-ꓫꓵ ꓔꓯ ꓬꓲ-ꓡꓲ-ꓫꓸ ꓡꓰ ꓐꓯ ꓖꓶ ꓟ ꓠꓬ ꓪꓴꓸ ꓡꓰ ꓐꓯ ꓪ꓿ ꓮ ꓡꓲꓳ ꓐꓯ ꓠꓬ ꓖꓪ ꓫꓴ-ꓠ-ꓟꓲ ꓗꓪ ꓟ ꓞꓳ ꓐꓳ ꓟ ꓬꓲ ꓤ ꓔꓲꓸ ꓤ ꓟ ꓫꓵꓻ ꓫꓬꓹ ꓠꓯ ꓫꓵꓻ ꓟ ꓑꓶꓸ ꓓꓴ ꓬꓲ ꓟ ꓟ ꓠꓽ ꓠꓲ ꓬꓲ-ꓡꓲ-ꓫꓸ ꓔꓬ ꓗꓪ ꓛꓲ ꓡ ꓪ꓿ ꓖꓳ ꓡꓱ ꓢꓲ ꓕꓱ ꓡꓱ ꓪꓴꓽ ꓜꓱꓽ ꓠꓬ ꓢꓲ ꓥꓳ ꓠꓬ ꓮ ꓔꓯ ꓖꓶ-ꓧꓹ-ꓫꓵ ꓠꓬ ꓬꓲ-ꓡꓲ-ꓫꓸ ꓔꓯ ꓜꓱꓽ ꓙ ꓢꓴ ꓙ ꓖꓴ ꓡꓯꓸ ꓤ ꓥ ꓪ꓿ ꓙ ꓖꓴ ꓡꓯꓸ ꓤ ꓥ ꓕꓯ ꓙ ꓖꓴ ꓡꓯꓸ ꓟ ꓔꓯ ꓠꓲꓹ ꓞꓹ ꓔꓶ ꓮ ꓗꓪ ꓡꓰ ꓡꓯꓼ ꓒꓯꓹ ꓕꓽ ꓧꓪ ꓫꓸ ꓪꓴꓸ ꓡꓰ ꓕꓽ ꓕꓱ ꓛꓽ ꓐꓲ ꓘꓴ ꓕꓴꓽ ꓔꓶ ꓢꓲ ꓠꓲ ꓗꓪ ꓫꓵꓻ ꓟꓳ ꓟ ꓗꓪ ꓛꓲ ꓕꓽ ꓠꓯ ꓥ ꓙꓽ ꓥꓳ ꓟ ꓠꓽ ꓕꓱ ꓡꓰ ꓐꓰ ꓫꓵꓻ ꓟꓳ ꓟ ꓔꓯ ꓚꓰꓹ ꓕꓱ ꓡꓱ ꓐꓯ ꓪ꓿ ꓮ ꓡꓲ ꓚꓰꓹ ꓡꓰ ꓫꓵꓻ ꓟꓳ ꓟ ꓢꓯꓸ ꓡ ꓐꓯ ꓐꓯ ꓡꓯ ꓥ꓿ ꓖꓳ ꓡꓱ ꓠꓬꓲ ꓖꓳ ꓟ ꓠꓬ ꓫꓵꓻ ꓢꓴ ꓢꓯꓸ ꓡ ꓠꓹ ꓟ ꓠꓬ ꓞꓽ ꓞꓽ ꓔꓶ ꓠ ꓔ ꓐꓷ ꓟꓽ ꓥ ꓐꓯ ꓛꓲ ꓞꓲ ꓠꓵ ꓡ ꓓꓴ ꓬꓰ ꓪ ꓠꓲꓹ ꓞꓹ ꓟꓽ ꓔꓶ ꓐꓯ ꓠꓽ ꓠꓲ ꓐꓯ ꓢꓲ ꓠꓲ ꓬꓲ-ꓡꓲ-ꓫꓸ ꓡꓰ ꓝꓲ ꓩꓴ꓿ ꓖꓳ ꓡꓱ ꓥ ꓟꓲ ꓟꓽ ꓢꓯꓸ ꓡ ꓕꓯ ꓗꓸ ꓠꓯꓸ ꓤ ꓟꓶ ꓤ ꓕꓱ ꓟ ꓬꓲ ꓟꓽ ꓟ ꓠꓬ ꓡꓰ ꓐꓯ ꓠꓴ ꓟꓽ ꓡ ꓬꓰ ꓠꓬ ꓥꓪ ꓖꓶ ꓟꓽ ꓡ ꓬꓰ꓿ ꓕꓯ ꓗꓪ ꓔꓬ ꓓꓴ ꓥꓳ꓿ ꓥ ꓠꓴ ꓔꓯ ꓤ ꓠꓱ ꓓꓰꓽ ꓣꓳ ꓫꓵꓽ ꓖꓶ ꓟꓽ ꓥ꓿ ꓪꓴ-ꓢ ꓗꓪ ꓐꓰ ꓠꓴ ꓥ ꓔꓯ ꓐꓯ ꓢꓲ ꓠꓲ ꓤ ꓕꓲ ꓣꓳ ꓖꓶ ꓡ꓿ ꓮ ꓟꓶ ꓥ ꓠꓽ ꓠꓲ ꓟꓽ ꓓ ꓪ꓿ ꓕꓲ ꓕꓳ ꓪꓰ ꓫꓵꓻ ꓘꓶꓽ ꓡꓰ ꓪ꓿ ꓪꓴꓸ ꓟ ꓠꓽ ꓠꓲ ꓮꓽ ꓡ ꓦ ꓟꓲ ꓗꓪ ꓙꓰ ꓘꓴꓻ ꓕꓽ ꓠꓯ ꓥ ꓪꓴꓸ ꓓꓵ ꓠꓹ ꓠꓬꓲ ꓟꓽ ꓓ꓾ ꓪꓴꓸ ꓓꓵ ꓠꓹ ꓠꓬꓲ ꓟꓽ ꓓ ꓐꓰ ꓤ ꓠꓱ ꓟ ꓕꓱ ꓡꓱ ꓝꓶꓸ ꓡꓶꓸ ꓝꓶꓸ ꓡꓶꓸ ꓔꓯ ꓕꓲ ꓕꓳ ꓟ ꓫꓵꓽ ꓘꓳ ꓦꓰꓼ ꓘꓳ ꓛꓲ ꓡꓳꓹ ꓕꓲ ꓕꓳ ꓟ ꓗꓪ ꓫꓵꓻ ꓥ ꓪ꓿ ꓕꓱ ꓡꓱ ꓗꓷ ꓡꓰ ꓟ ꓑꓶꓸ ꓓꓴ ꓠꓲꓹ ꓟ ꓮꓽ ꓘꓶꓸ ꓛꓲ꓾ ꓠꓲꓹ ꓟ ꓮꓽ ꓘꓶꓸ ꓛꓲ ꓕꓯ ꓬꓲ ꓖꓳ ꓡꓱ ꓬꓲ-ꓡꓲ-ꓫꓸ ꓥ ꓟꓲ ꓙꓰ ꓠ ꓗꓷ ꓡꓰꓳ꓿ ꓙꓰ ꓠ ꓗꓷ ꓡꓰ ꓕꓯ ꓤ ꓠꓱ ꓤ ꓫꓵꓻ ꓟꓳ ꓟ ꓕꓯ ꓢ ꓕꓱ ꓡꓱ ꓟꓵ ꓠꓬ ꓤ ꓠꓱ ꓤ ꓡꓯꓼ ꓒꓯꓹ ꓗꓪ ꓠꓬ ꓞꓳ ꓟꓳ ꓒ ꓡꓯꓼ ꓒꓯꓹ ꓟ ꓠ ꓘꓴ ꓟꓷꓽ ꓠꓷꓹ ꓮꓽ ꓙꓵ ꓟ ꓙ ꓦ ꓢꓲ ꓕꓱ ꓡꓱ ꓟꓵ ꓖꓶ ꓠꓬ ꓥ ꓐꓯꓳ꓿ ꓖꓳ ꓡꓱ ꓟꓵ ꓕꓽ ꓫꓴ-ꓠ-ꓟꓲ ꓗꓪ ꓟ ꓞꓳ ꓐꓳ ꓟ ꓜꓽ ꓔꓲꓸ ꓕꓱ ꓟ ꓢꓯꓸ ꓡꓺꓳ꓿ ꓮꓸ ꓓꓲꓽ ꓗꓹ ꓛꓲꓽ ꓖꓳ ꓟ ꓠꓬ ꓫꓵꓻ ꓞꓹ ꓢꓴ ꓔꓯ ꓢꓯꓸ ꓡ ꓝꓲ ꓠꓹ ꓟ ꓐꓱ ꓟ ꓠꓽ ꓠꓲ ꓞꓽ ꓞꓽ ꓔꓶꓽ ꓠ ꓔ ꓐꓷ ꓐꓰ ꓐꓯˍ ꓟ ꓬꓲ ꓟꓸ ꓟꓲꓽ ꓥ ꓡꓳ꓿ ꓫꓵꓻ ꓞꓹ ꓢꓴ ꓐꓯˍ ꓟ ꓕꓱ ꓟ ꓠꓽ ꓮꓸ ꓫꓵ ꓔꓯ ꓐꓯ ꓔꓬ ꓥ ꓐꓯ ꓓꓽ ꓠꓽ ꓠꓲ ꓪꓴ-ꓢ ꓔꓯ ꓟꓽ ꓦ ꓡꓱ ꓢꓴ ꓔꓯ ꓐꓯ ꓔꓬ ꓥꓳ꓿ ꓪꓴ-ꓢ ꓙ ꓖꓴ ꓬꓰ-ꓢꓴ ꓟꓴꓽ ꓗꓪ ꓟꓲ ꓠꓯ ꓚꓰꓼ ꓢꓴ ꓬꓰ-ꓢꓴ ꓕꓱ ꓟ ꓔꓯ ꓟꓽ ꓢꓷꓸ ꓟ ꓮꓽ ꓙꓵ ꓠꓬ ꓫꓵꓻ ꓞꓹ ꓟ ꓡ ꓞꓳ ꓔꓬ ꓥꓳ꓿ ꓧꓪꓽ ꓖꓳ ꓓꓱ ꓠꓬ ꓡꓽ ꓟ ꓡꓰ ꓢꓯꓸ ꓔꓬ ꓥꓳ꓿ ꓖꓳ ꓡꓱ ꓥ ꓟꓲ ꓦ ꓠꓯꓸꓼ ꓗꓪ ꓠꓽ ꓪꓴ-ꓢ ꓐꓰ ꓝꓸ ꓟꓽ ꓠ ꓡꓰ ꓫꓵꓻ ꓞꓹ ꓐꓯˍ ꓟ ꓠꓬ ꓦ ꓕꓲ ꓩꓴꓸ ꓟ ꓪꓴ-ꓢ ꓐꓰ ꓝꓸ ꓟꓽ ꓠ ꓡꓰ ꓪꓽ ꓟꓽ ꓠ ꓡꓰˍ ꓟ ꓠꓬ ꓫꓵꓻ ꓞꓹ ꓟ ꓡ ꓞꓳ꓿ ꓖꓳ ꓡꓱ ꓠꓬꓲ ꓬꓰ-ꓢꓴ ꓡꓰ ꓬꓲ ꓛꓳꓽ ꓒꓯꓹ ꓔꓯ ꓐꓯ ꓖꓶˍ ꓕꓽ ꓡꓰ ꓐꓯˍ ꓮꓽ ꓐꓽ ꓟ ꓫꓵꓻ ꓡ ꓓꓴ ꓣꓳ꓿ ꓖꓳ ꓡꓱ ꓠꓬ ꓮꓽ ꓐꓽ ꓫꓵꓻ ꓕꓽ ꓢꓲ ꓠꓲ ꓔꓵꓸ ꓦꓲ ꓢꓲ ꓠꓲ ꓢꓲ ꓒꓽꓳ ꓠꓴ ꓗꓸ ꓠꓯꓸ ꓖꓼ ꓬꓰ ꓠꓲ ꓕꓱ ꓡꓱ ꓐꓯˍ ꓥ꓿ ꓬꓰ-ꓢꓴ ꓡꓰ ꓐꓯ ꓖꓶˍ ꓟ ꓠꓬ ꓫꓵꓻ ꓢꓴ ꓠꓬ ꓫꓵꓻ ꓢꓴ ꓔꓯ ꓔꓵꓸ ꓝꓲ ꓐꓯˍ ꓪ꓿ ꓕꓲ ꓧꓪꓹ ꓕꓲ ꓧꓪꓹ ꓙꓽ ꓜꓲꓼˍ ꓕꓯ ꓮ ꓐꓶ ꓫꓵꓻ ꓢꓴ ꓠꓽ ꓫꓵꓻ ꓢꓴ ꓔꓯ ꓠꓽ ꓮ ꓡꓲ ꓔꓵꓸ ꓟꓽ ꓗꓴꓸ ꓟꓽ ꓓꓵꓽ ꓙꓽꓳ꓿ ꓫꓵꓻ ꓢꓴ ꓔꓯ ꓠꓬ ꓦ ꓗꓪ ꓫꓵꓻ ꓞꓹ ꓢꓴ꓾ ꓦ ꓗꓪ ꓫꓵꓻ ꓞꓹ ꓢꓴ ꓠꓲ ꓔꓵꓸ ꓝꓲ ꓐꓯˍ꓿ ꓖꓳ ꓡꓱ ꓐꓯ ꓢꓲ ꓠꓴ ꓠꓽ ꓥꓪ ꓗꓸ ꓠꓯꓸ ꓖꓼ ꓡꓯ ꓐꓰ ꓕꓱ ꓡꓱ ꓐꓯˍ ꓐꓷ꓿ ꓫꓵꓻ ꓞꓹ ꓢꓴ ꓔꓯ ꓢꓯꓸ ꓡ ꓝꓲ ꓠꓹ ꓟ ꓟꓲ ꓠꓬꓲꓸ ꓟꓲ ꓣꓳ ꓑ ꓕꓲ ꓗꓪ ꓐꓯ ꓖꓴ ꓐꓯ ꓖꓴ ꓟꓽ ꓓ꓿ ꓗꓴ ꓜꓱꓻ ꓑꓶꓸ ꓙꓳ ꓕꓲ ꓔ ꓛꓲ ꓐꓯ ꓖꓴ ꓐꓯ ꓖꓴ ꓟꓽ ꓓ꓿ ꓬꓲ ꓥꓳꓽ ꓬꓲ ꓥꓳꓽ ꓟꓽ ꓢꓷ꓿ ꓐꓶꓽ ꓬꓰ ꓐꓯˍ ꓟ ꓠꓬ ꓬꓰ-ꓢꓴ ꓐꓱ ꓫꓵꓽ ꓔꓯ ꓠꓽ ꓚ ꓡꓰ ꓟꓽ ꓚ꓿ ꓙꓲˍ ꓟ ꓬꓰ ꓠꓬ ꓙꓲˍ ꓟ ꓟꓶ ꓕꓱ ꓡꓯꓼ ꓐꓯ ꓗꓹ ꓠꓬ ꓚꓽ ꓚꓽ ꓐꓯ ꓠꓬ ꓙꓲˍ ꓟ ꓬꓰ ꓠꓬ ꓙꓲˍ ꓟ ꓟꓶ ꓐꓱ ꓫꓵꓽ ꓠꓽ ꓠꓲ ꓕꓲ ꓔꓱꓹ ꓐꓯ ꓠꓬ ꓥ ꓖꓶ ꓥ꓿ ꓖꓳ ꓡꓱ ꓥ ꓟꓲ ꓝꓲ ꓓꓴ 4 ꓕꓱ 12 ꓝꓲꓸ ꓗꓪ ꓟꓴꓽ ꓗꓪ ꓠꓯꓸ ꓘꓪ ꓞꓳ ꓤ ꓗꓳ ꓡꓳ ꓗꓪ ꓣꓳ ꓔꓯ ꓢꓯꓼ ꓟꓬ ꓝꓸ ꓠꓹ ꓟ ꓙ ꓖꓴ ꓠꓬ ꓠꓱꓸ ꓐꓯꓼ ꓕꓲ ꓚꓱꓹˍ ꓟꓲ ꓟꓽ ꓖꓶ ꓔ꓿ ꓤ ꓟꓶ ꓡꓯꓸ ꓚꓵ ꓗꓪ ꓐꓰ ꓧꓪꓽ ꓒꓬꓱꓼ ꓡ ꓢꓴ ꓬꓰ-ꓢꓴ ꓙꓲ-ꓢꓴ ꓕꓱ ꓕꓲ ꓣꓳ ꓟ ꓡꓯꓼ ꓐꓳ ꓔꓶꓸ ꓓꓴ ꓗꓪ ꓣꓳ ꓐꓱ ꓶ ꓫꓵꓻ ꓙ ꓗꓷ ꓟ ꓟꓬꓱꓽ ꓐꓱꓽ ꓘꓶ ꓬꓰ ꓗꓷ ꓟ ꓕꓱ ꓟ ꓔꓯ ꓟꓽ ꓙꓲ ꓢꓴ ꓥ ꓔ ꓑꓳꓸ ꓠꓬ ꓮꓸ ꓠꓬꓲ ꓦ ꓡꓰ ꓦ ꓡꓱ꓾ ꓮꓸ ꓠꓬꓲ ꓙꓲ ꓡꓰ ꓙꓲ꓾ ꓮ ꓡꓲ ꓔ ꓡꓰ ꓔ꓾ ꓞꓳ ꓙꓲ ꓞꓳ ꓧ꓾ ꓮ ꓡꓲ ꓧ ꓡꓰ ꓧ꓾ ꓮꓽ ꓔꓳˍ ꓡꓰ ꓥꓳ꓿ ꓬꓰ-ꓢꓴ ꓗꓪ ꓐꓰ ꓬꓰ-ꓢꓴ ꓫꓵꓽ ꓧꓳꓹ ꓗꓷ ꓟ ꓥꓪ ꓑꓶꓸ ꓓꓴ ꓥꓳ꓿ ꓬꓰ-ꓢꓴ ꓠꓬ ꓥꓪ ꓔꓯ ꓠꓲꓹ ꓠꓵ ꓢꓲ ꓥꓪ ꓝꓴꓲ ꓛꓲ ꓥꓪ ꓟꓽ ꓙꓲ ꓟꓽ ꓜꓳꓽ ꓟ ꓮꓽ ꓙꓵ ꓠꓬ ꓬꓲ ꓟꓯꓻ ꓙ ꓗꓷꓳ꓿ ꓕꓱ ꓟ ꓔꓯ ꓙꓵꓻ ꓢꓲ ꓘꓳ ꓣꓴ ꓬꓲ ꓬꓰ-ꓢꓴ ꓡꓰ ꓕꓴ ꓪꓽ ꓖꓶˍ ꓟ ꓟꓸ ꓒꓬꓹ ꓢꓴ ꓡꓰ ꓣꓳ ꓔꓯ ꓟꓸ ꓡ ꓕꓽ ꓮꓸ ꓫꓵ ꓟꓸ ꓔ ꓐꓯ ꓔꓯ ꓙꓵꓻ ꓕꓲ ꓖꓽ ꓡꓳˍ ꓥꓳ꓾ ꓙꓵꓻ ꓕꓲ ꓖꓽ ꓡꓳˍ ꓥꓳ ꓕꓱ ꓡꓱ ꓐꓯ ꓘꓹ ꓠꓬ ꓟ-ꓕꓲ 28 ꓕꓱ 19、20 ꓝꓲꓸ ꓗꓪ ꓐꓯ ꓕꓽ ꓙꓲ ꓡ ꓢꓴ ꓔꓯ ꓠꓬ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲ ꓖꓶ ꓢꓲ ꓥꓪ ꓡꓰ ꓠꓴ ꓪꓽ ꓔꓯ ꓕꓴ ꓪꓽ ꓖꓶˍ ꓟ ꓬꓲ ꓪꓽ ꓟꓲ ꓛꓳ ꓠꓹ ꓟ ꓬꓲ ꓪꓽ ꓔꓯ ꓟꓸ ꓖꓶ ꓐꓯ ꓡꓯ ꓥ꓿ ꓙꓲ ꓕꓲ ꓖꓽ ꓟ ꓡꓳ ꓛꓳ ꓠꓹ ꓟ ꓟꓲ ꓟꓸ ꓖꓶ ꓟ ꓐꓯ ꓓꓴ ꓟ ꓗꓳ ꓓꓱ ꓔꓲ ꓠꓹ ꓟ ꓟꓸ ꓟꓲ ꓗꓪ ꓙꓲ ꓡ ꓢꓴ ꓔꓯ ꓠꓬ ꓗꓳ ꓓꓱ ꓔꓲ꓾ ꓗꓳ ꓓꓱ ꓔꓲ ꓟꓶ ꓡꓰ ꓢꓴ ꓔꓯ ꓠꓬ ꓥꓪ ꓡꓰ ꓠꓴ ꓪꓽ ꓔꓯ ꓟꓸ ꓦ ꓓꓴ ꓟ ꓕꓴ ꓪꓽ ꓖꓶ ꓢ ꓘꓳ ꓕꓲ ꓐꓶ ꓟꓸ ꓦ ꓓꓴ ꓟ ꓬꓲ ꓪꓽ ꓛꓳ ꓠꓹ ꓟ ꓬꓲ ꓪꓽ ꓔꓯ ꓟꓸ ꓖꓶ ꓐꓰ ꓕꓱ ꓡꓱ ꓐꓯ ꓩꓴ ꓡꓳ꓿ ꓖꓳ ꓠꓬꓲ ꓕꓲ ꓫꓸ ꓔꓯ ꓓꓵꓽ ꓙꓽ ꓥꓳ ꓐꓯ ꓠꓬ ꓕꓲ ꓮꓽ ꓟ ꓥ ꓟꓲ ꓬꓲ ꓔꓯ ꓙꓲˍ ꓟꓽ ꓟꓶ ꓡꓰ ꓐꓯ ꓡꓯ ꓕꓱ ꓟ ꓓꓯꓽ ꓢ ꓫꓵꓽ ꓔ ꓓꓴ ꓙꓳˍ ꓢꓰ ꓡ꓿ ꓬꓲ-ꓩꓴ-ꓢꓳ 2 ꓕꓱ 8 ꓝꓲꓸ 9 ꓝꓲꓸ ꓗꓪ ꓣꓱꓽ ꓛꓰ ꓗꓪ ꓐꓰ ꓟꓶ ꓟꓽ ꓒꓵꓽ ꓢꓲ ꓙꓵꓻ ꓠꓲꓹ ꓑꓶꓸ ꓓꓴ ꓢꓯꓼ ꓟꓬ ꓝꓸ ꓖꓴ ꓡꓯ ꓕꓱ ꓟ ꓓꓯꓽ ꓢ ꓫꓵꓽ ꓐꓯ ꓥ ꓖꓴ ꓙꓲˍ ꓥꓳ ꓡꓯ꓿ ꓦ ꓦ ꓤ ꓕꓱ ꓡꓱ ꓓꓵꓽ ꓙ ꓠꓬ ꓖꓳ ꓡꓱ ꓥ ꓟꓲ ꓪꓴ-ꓢ ꓕꓳ ꓶ ꓗꓪ ꓐꓯˍ ꓟ ꓡꓰ ꓐꓰ ꓙꓲˍ ꓟꓲ ꓙꓲ ꓮꓸ ꓙꓳ ꓜꓰꓼˍ ꓡꓰ ꓐꓰ ꓛꓳ ꓖꓰ ꓠ ꓗꓹ ꓙꓲ ꓠꓲꓹ ꓠꓬ ꓬꓰ ꓓꓳ ꓡ ꓟ ꓟꓲꓽ ꓙꓳ ꓝꓲ ꓕꓱ ꓡꓱ ꓬꓰ ꓐꓯˍ ꓟ ꓫꓵꓻ ꓞꓹ ꓢꓴ ꓔꓯ ꓢꓯꓸ ꓡ ꓝꓲ ꓠꓹ ꓟ ꓟꓲꓽ ꓐꓱꓽ ꓘꓶꓽ ꓟ ꓕꓱ ꓡꓱ ꓔ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓠꓴ ꓐꓯ ꓖꓶˍ ꓐꓯ ꓐ ꓡ ꓕ ꓑꓳꓸ ꓐꓯ ꓖꓶ ꓙꓰ ꓮꓳ ꓟ ꓠꓬ ꓪꓴ-ꓢ ꓝꓲ ꓘꓶꓽ ꓢꓲ ꓒꓽ ꓕꓶ ꓪ ꓥ ꓡꓳ꓿ ꓖꓳ ꓡꓱ ꓠꓴ ꓪꓽ ꓠꓬ ꓙꓲ-ꓢꓴ ꓟꓵꓽ ꓗꓳꓹ ꓓꓵ ꓓꓵ ꓗꓪ ꓞꓳ ꓫꓵꓽ ꓥ ꓕ ꓑꓳꓸ ꓔꓯ ꓢꓲ ꓤ ꓬꓰ ꓞꓲ ꓦ ꓡꓱ ꓡ ꓞꓲ ꓐꓹ ꓐ ꓐꓰ ꓢꓲꓽ ꓫꓬ ꓟ ꓟꓲ ꓗꓪ ꓐꓰ ꓬꓲ ꓪꓽ ꓔꓯ ꓗꓳ ꓓꓵ ꓔꓲ ꓖꓶ ꓐꓯꓳ꓿ ꓠꓴ ꓗꓴꓸ ꓡꓰ ꓛꓲ ꓠꓴ ꓐꓯ ꓖꓶ ꓖꓳ ꓟ ꓠꓬ ꓣꓳ ꓶꓻ ꓥ ꓪ꓿ ꓠꓬꓲ ꓘꓶꓽ ꓟ ꓥꓳ꓿ ꓢ ꓘꓶꓻ ꓕꓲ ꓘꓶ ꓞꓹ ꓞꓹ ꓔꓷꓹ ꓠꓯꓹ ꓟ ꓢ ꓟ ꓕꓲ ꓟ ꓬꓲ ꓚꓰꓹ ꓪꓴ 19 ꓕꓱ 17 ꓝꓲꓹ ꓗꓪ ꓕꓱ ꓡꓱ ꓐꓳ ꓔ ꓡꓳ꓿ 19 ꓕꓱ 17 ꓝꓲꓹ ꓬꓲ ꓪꓽ ꓔꓯ ꓧꓳꓽ ꓓꓳ ꓡ ꓗꓷ ꓠꓬ ꓟꓴꓽ ꓗꓪ ꓝꓲ ꓓꓴ ꓕꓲ ꓣꓳ ꓡꓰ ꓠꓴ ꓪꓽ ꓟꓽ ꓫꓵ ꓠꓹ ꓟ ꓔꓲꓸ ꓒꓳꓹ ꓕꓽ ꓡꓳ꓿ ꓓꓲ ꓟꓵꓽ ꓮ ꓡꓲ ꓗꓪˍ ꓟꓲ ꓟ ꓠ ꓠꓹ ꓪꓽ ꓚꓲ ꓗꓪ ꓛꓰꓹ ꓙꓰ ꓐꓯ ꓖꓶˍ ꓡꓳ꓿ ꓕꓱ ꓟ ꓠꓬ ꓪꓴ-ꓢ ꓦꓶꓻ ꓠꓲꓹ ꓐꓯ ꓟꓴ ꓘꓶꓽ ꓡ ꓟ ꓗꓪ ꓐꓰ ꓪꓴ-ꓢ ꓐꓯ ꓟꓴ ꓘꓶꓽ ꓖꓴ ꓗꓪ ꓟꓽ ꓓꓵꓽ ꓡꓰ ꓠꓹ ꓟ ꓠꓬ ꓠꓲꓹ ꓞ ꓔꓶ ꓓꓳ ꓙꓰ꓾ ꓠꓲꓹ ꓞ ꓔꓶ ꓓꓳ ꓙꓰ ꓐꓰ ꓐꓯˍ ꓟ ꓬꓲ ꓟꓸ ꓟꓲ ꓥ ꓡꓳ꓿ ꓢꓳ-ꓓꓳ-ꓟ ꓐꓰ ꓮꓳ-ꓟꓳ-ꓡ ꓡꓳ ꓒꓱ ꓗꓪ ꓡꓳ ꓔꓶ ꓐꓯˍ ꓟ ꓖꓳ ꓗꓪ ꓔꓬ꓾ ꓡꓳ ꓔꓶ ꓕꓲ ꓦꓲ ꓢꓴ ꓖꓳ ꓗꓪ ꓔꓬ ꓕꓯ ꓞꓹ ꓞꓹ ꓔꓶꓹ ꓞꓹ ꓞꓹ ꓔꓶꓹ ꓐꓯ ꓢꓲ ꓠꓲ ꓪꓴ-ꓢ ꓝꓲ ꓓꓴ ꓟꓴꓽ ꓗꓪ ꓝꓲ ꓓꓴ ꓠꓬꓲꓽ ꓣꓳ ꓡꓰ ꓡꓳ ꓔꓶ ꓦꓲ ꓗꓪ ꓓꓵꓽ ꓡ ꓢꓲ ꓠꓲ ꓟꓸ ꓩꓴ ꓡ ꓪ꓿ ꓠꓲꓹ ꓞ ꓟ ꓠꓲꓹ ꓞ ꓟꓲꓽ ꓟꓲ ꓟ ꓜꓰꓽ ꓓꓳ ꓡ ꓕꓽ ꓠ ꓢꓳ-ꓓꓳ-ꓟ ꓡꓳ ꓒꓱ ꓗꓪ ꓮꓸ ꓔꓳꓸ ꓟ ꓒꓳꓽ ꓞꓰꓻ ꓡ ꓥꓳ꓿ ꓟꓲꓽ ꓟꓲ ꓟꓽ ꓓꓳꓸ ꓕꓽ ꓡꓰ ꓠꓲꓹ ꓞ ꓘꓰꓻ ꓠꓲꓹ ꓞ ꓪꓽ ꓚꓲ ꓗꓴꓸ ꓛꓬ ꓢꓳ ꓢꓯꓸ ꓪꓽ ꓓꓰ ꓗꓪ ꓖꓶ ꓕꓽ ꓠꓽ ꓮꓸ ꓫꓵ ꓔꓯ ꓖꓶ ꓕꓽ ꓕꓱ ꓠꓬ ꓔꓲ ꓒꓳꓹ ꓖꓶ ꓕꓽ ꓡꓳꓸ ꓟꓲꓸ ꓙꓬ ꓡꓰ ꓡꓳꓸ ꓟꓲꓸ ꓙꓬ ꓡꓰ ꓡꓳꓸ ꓢꓲ ꓠꓲ ꓛꓽ ꓐꓲ ꓗꓴꓸ ꓕꓴ ꓔꓶꓹ ꓟ ꓥ ꓐꓯ ꓐ ꓕꓱ ꓡꓱ ꓟꓸ ꓩꓴ ꓪ꓿ ꓕꓱ ꓡꓱ ꓟꓸ ꓩꓴ ꓥ ꓟꓲ ꓮ ꓡꓲ ꓔ ꓡꓳ ꓔꓶ ꓦꓲ ꓢꓲ ꓟ ꓠꓽ ꓮ ꓡꓲ ꓓꓵꓽ ꓙꓽ ꓬꓰ ꓥ ꓟꓽ ꓢꓲ ꓗꓸ ꓠꓯꓸ ꓢꓲ ꓗꓪ ꓒꓳꓹ ꓕꓽ ꓞꓻ ꓠꓬ ꓜꓲꓻ ꓡꓰ ꓢꓲ ꓠꓲ ꓧꓪꓽ ꓪꓵꓽ ꓔꓳ ꓛꓴ ꓕꓽ ꓒꓴ ꓒꓴ ꓐꓯ ꓠꓲ ꓒꓵꓹ ꓡꓰ ꓟ ꓡꓰ ꓐꓰ ꓬꓲ ꓧꓳꓽ ꓟꓶꓽ ꓟ ꓒꓵꓽ ꓐꓯ ꓠꓲ ꓗꓪ ꓞꓼ ꓐꓳ ꓡꓰ ꓒꓴ ꓡꓰ ꓔꓳꓹ ꓬꓲ ꓖꓳ ꓪ꓿ ꓕꓱ ꓡꓱ ꓗꓹ ꓚꓰꓼ ꓥ ꓙꓳ꓿ ꓞꓻ ꓠꓬ ꓜꓲ ꓤ ꓪꓽ ꓠꓬꓲ ꓠꓬ ꓜꓲ ꓠꓲ ꓟꓬ ꓮ ꓚ ꓡꓰ ꓐꓯ ꓠꓬ ꓟꓶ ꓮꓸ ꓫꓵ ꓐꓯ ꓠꓬ ꓟꓶ ꓕꓯ ꓡꓯ ꓔꓳꓹ ꓬꓲ ꓓꓴ ꓟ ꓥ ꓪ ꓐꓯꓳ꓿ ꓗꓴꓸ ꓠꓬꓲ ꓪꓴ-ꓢ ꓦꓶꓻ ꓠꓲꓹ ꓐꓯ ꓟꓴ ꓘꓶꓽ ꓡ ꓠꓹ ꓟ ꓬꓲ ꓘꓴꓽ ꓠꓯꓸꓼ ꓗꓪ ꓕꓲ ꓗꓪ ꓔꓬ ꓢꓴ ꓔꓯ ꓠꓬ ꓘꓶꓽˍ ꓥꓳ꓾ ꓢꓳ-ꓓꓳ-ꓟ ꓳ-ꓟꓳ-ꓡ ꓢꓴ ꓔꓯ ꓠꓬ ꓘꓶꓽˍ ꓥꓳ ꓐꓯ ꓓꓽ ꓠꓽ ꓪꓴꓸ ꓗꓪ ꓠꓽ ꓠꓴ ꓕꓽ ꓡꓱꓼ ꓠꓬꓹ ꓟ ꓪꓴꓸ ꓗꓪ ꓡꓱꓼ ꓠꓬꓹ ꓥꓳ ꓐꓯ ꓠꓴ ꓖꓶ ꓠꓻ ꓡꓰˍ ꓥꓳ꓿ ꓗꓴꓸ ꓠꓬꓲ ꓠꓲꓹ ꓞ ꓔꓶꓽ ꓓꓳ ꓡꓯ ꓐꓯˍ ꓟ ꓬꓲ ꓟꓸ ꓟꓲ ꓕꓱ ꓡꓱ ꓟꓸ ꓩꓴ ꓗꓷ ꓫꓬꓹ ꓐꓷ꓿ ꓮꓸ ꓗꓪ ꓡꓰ ꓕꓽ ꓠꓽ ꓟꓲ ꓙꓬ ꓙꓰ ꓟꓲ ꓙꓬ ꓙꓰ ꓠꓬꓲꓸ ꓟꓲ ꓦ ꓡꓱ ꓢꓴ ꓐꓴ ꓪꓴ-ꓢ ꓤ ꓠꓱ ꓐꓴ ꓥ ꓟꓲ ꓕꓱ ꓡꓱ ꓥꓳ꓿ ꓪꓴ-ꓢ ꓐꓯ ꓟꓴ ꓘꓶꓽ ꓡ ꓟ ꓠꓬ ꓬꓰ-ꓢꓴ ꓔꓯ ꓟꓽ ꓙꓵꓻ ꓢꓴ ꓥ ꓕ ꓑꓳꓸ ꓔꓯ ꓘꓶꓽ ꓡ꓿ ꓬꓳ-ꓦ ꓕꓳ ꓶ 3 ꓕꓱ 39 ꓝꓲꓸ ꓗꓪ ꓪꓴ-ꓢ ꓮꓸ ꓐꓲ ꓙꓳˍ ꓢꓴ ꓠꓬ ꓢꓯꓼ ꓟꓬ ꓙꓳˍ ꓡꓳ꓿ ꓪꓴ-ꓢ ꓮꓸ ꓐꓲ ꓟꓽ ꓙꓳˍ ꓢꓴ ꓕꓯꓽ ꓢꓲ ꓗꓪ ꓪꓴ-ꓢ ꓦꓶꓻ ꓠꓲꓹ ꓬꓲ ꓕꓯꓽ ꓢꓲ ꓗꓪ ꓚꓰꓼ ꓓ ꓥ꓿ ꓪꓴꓸ ꓟ ꓐꓯ ꓠꓲꓹ ꓫꓵˍ ꓟ ꓠꓬ ꓪꓴ-ꓢ ꓔꓯ ꓟꓽ ꓙꓵꓻ ꓢꓴ ꓬꓰ-ꓢꓴ ꓔꓯ ꓟꓽ ꓙꓵꓻ ꓢꓴ ꓬꓲ ꓪꓽ ꓡꓰ ꓐꓰ ꓟꓬꓱꓽ ꓟ ꓕꓲ ꓓꓶꓽ ꓕꓽ ꓬꓰ꓿ ꓪꓴꓸ ꓟ ꓠꓯ ꓔꓶ ꓠ ꓔ ꓥ꓿ ꓪꓴꓸ ꓟ ꓔꓯ ꓔꓯ ꓥꓳꓽ ꓕꓲ ꓟ ꓓꓵꓽ ꓙꓽ ꓕꓽ ꓠꓽ ꓠꓲ ꓬꓲ-ꓙꓲ ꓟꓵꓽ ꓗꓪ ꓒꓳꓹ-ꓔꓲ-ꓩ ꓦꓲ ꓢꓲ ꓟ ꓐꓴ ꓠꓽ ꓪꓴ-ꓢ ꓔꓯ ꓙꓵꓻ ꓟꓽ ꓘꓴ꓿ ꓬꓲꓻ ꓧꓳꓽ ꓧꓪꓽ ꓪꓴ-ꓢ ꓔꓯ ꓟꓽ ꓢꓷ꓿ ꓜꓽ ꓖꓴ ꓡꓯꓸ ꓤ ꓬꓳ-ꓢꓷ ꓔꓯ ꓠꓲꓹ ꓠ ꓠꓲ ꓕꓲ ꓦꓬꓼ ꓕꓲ ꓦꓬꓼ ꓠꓲꓹ ꓠ ꓕꓲ ꓦꓬꓼ ꓕꓲ ꓦꓬꓼ ꓠꓲꓹ ꓠ ꓲ ꓟꓬ ꓘꓳ ꓡꓰ ꓖꓳ ꓗꓪ ꓘꓳ ꓠꓬ ꓕꓱ ꓡꓱ ꓗꓷ ꓡꓰ ꓟ ꓑꓶꓸ ꓓꓴ ꓮ ꓡꓲ ꓚꓴꓽ ꓬꓲ ꓓꓶꓽ ꓥ ꓟꓲ ꓬꓳ-ꓢꓷ ꓠꓬ ꓬꓲ ꓔꓯ ꓪꓽ ꓡ ꓟꓽ ꓫꓪ ꓟꓽ ꓪꓽ ꓡ ꓟ ꓑꓶꓸ ꓓꓴ ꓜꓲꓽ ꓜꓲꓽ ꓡꓰ ꓣꓴ ꓡ ꓪ꓿ ꓣꓴ ꓡ ꓕꓯ ꓧꓳꓺ ꓡꓰ ꓙꓳ ꓟꓽ ꓥ꓿ ꓕꓱ ꓟ ꓠꓬꓲ ꓔꓲ ꓜꓽ ꓘꓳ ꓫꓵꓽ ꓕꓲ ꓐꓯ ꓢꓲ ꓒꓳꓹ-ꓔꓲ-ꓩ ꓦꓲ ꓢꓲ ꓟ ꓠꓲꓹ ꓖꓳ ꓛꓳ ꓬꓰ ꓗꓪ ꓐꓰ ꓐꓱ ꓓꓴꓽ ꓗꓪ ꓠꓬꓲ ꓘꓳ ꓐꓱ ꓩꓴ ꓮ ꓡꓲ ꓔ ꓬꓳ-ꓢꓷ ꓠꓬ ꓐꓯ ꓟꓴ ꓘꓶꓽ ꓒꓵꓽ ꓢꓴ ꓗꓳ ꓡꓳ ꓗꓪ ꓬꓲ ꓟꓲꓽ ꓕꓲ ꓪꓺꓼ ꓟꓽ ꓬꓰ꓿ ꓔꓬ ꓠꓽ ꓬꓲ ꓦꓲ ꓗꓪ ꓣꓱꓽ ꓙ ꓢꓴ ꓬꓰ ꓥꓳ꓿ ꓣꓱꓽ ꓠꓽ ꓣꓱꓽ ꓙ ꓥꓳ꓿ ꓖꓳ ꓡꓱ ꓥ ꓟꓲ ꓬꓲ ꓓꓵꓽ ꓙˍ ꓟ ꓡꓰ ꓬꓳ-ꓢꓷ ꓠꓯꓸꓼ ꓗꓪ ꓟꓽ ꓓꓵꓽ ꓙ꓿ ꓬꓲ ꓬꓰ ꓡꓰ ꓐꓰ ꓟꓽ ꓬꓰ꓿ ꓠꓬꓲꓸ ꓟꓲ ꓣꓳꓽ ꓥ ꓟꓲ ꓘꓴ ꓜꓲ ꓞꓳ ꓐꓴ ꓥ ꓟꓲ ꓧꓪ ꓜꓽ ꓧꓪ ꓓꓳ ꓛꓲ ꓒꓴ ꓧꓪ ꓡꓳ ꓧꓪ ꓛꓲ ꓟꓽ ꓦ ꓡꓱ ꓢꓴ ꓦꓲ ꓗꓪ ꓞꓳ ꓐꓳ ꓦꓲ ꓗꓪ ꓮ ꓗꓪ ꓦꓲ ꓗꓪ ꓧꓪ ꓛꓲ ꓥꓳ꓿ ꓟꓽ ꓧꓪ ꓠꓬ ꓖꓬ ꓮ ꓡꓲ ꓟꓽ ꓬꓰ ꓒꓴ ꓠꓬ ꓜꓱꓽ ꓠ ꓔ ꓟ ꓑꓶꓸ ꓓꓴ ꓧꓪ ꓠ ꓔ꓿ ꓖꓳ ꓡꓱ ꓥ ꓟꓲ ꓞꓳ ꓐꓳ ꓖꓳ ꓡꓰ ꓐꓰ ꓠꓴ ꓠꓲꓹ ꓟ ꓗꓪ ꓞꓳ ꓐꓳ ꓬꓲ ꓫꓱꓹ ꓡꓰ ꓐꓰ ꓖꓳ ꓟ ꓫꓱꓹ ꓕꓽ ꓙꓳ ꓝꓲ꓿ ꓦꓯꓸ ꓠꓲꓹ ꓙꓽ ꓟ ꓬꓲ ꓫꓱꓹ ꓕꓽ ꓙꓳ ꓝꓲ꓿ ꓪꓴ-ꓢ ꓠꓲꓽ ꓤ ꓢꓲ ꓤ ꓔꓯ ꓟꓽ ꓦ ꓡꓱ ꓢꓴ ꓠꓲꓽ ꓔꓯ ꓓꓽ ꓪꓴꓸ ꓚꓬꓴ ꓟ ꓡꓯ꓿ ꓦ ꓡꓱ ꓢꓴ ꓠꓬ ꓠꓴ ꓗꓪ ꓔꓬ ꓟꓲ ꓥ ꓦ ꓡꓱ ꓚꓱꓹ ꓥ ꓦ ꓡꓱ ꓚꓱꓹ ꓕꓶꓻ ꓕꓶ ꓮ ꓡꓲ ꓗꓪ ꓔꓬ ꓟꓲ ꓕꓱ ꓡꓱ ꓬꓰ꓿ ꓳꓸ ꓟ ꓠꓬ ꓡꓳꓽ ꓔꓶ ꓐꓴ ꓢꓳ-ꓓꓳ-ꓟ ꓡꓳ ꓒꓱ ꓗꓪ ꓐꓰ ꓔꓶꓽˍ ꓟ ꓡꓰ ꓐꓰ ꓔꓳꓸ ꓫꓵꓽ ꓥ꓿ ꓟꓽ ꓥ ꓢꓲ ꓠꓲ ꓬꓲ ꓪꓽ ꓫꓵꓽ ꓤ ꓠꓬ ꓖꓳ ꓫꓵꓽ ꓤ ꓬꓲ ꓪꓽ ꓡꓰ ꓬꓰ ꓠꓬ ꓖꓳ ꓡꓱ ꓬꓰ ꓗꓹ ꓛꓲ ꓬꓲ ꓪꓽ ꓐꓰ ꓕꓲ ꓛꓳ ꓶꓻ ꓟ ꓡꓽ ꓡꓲ ꓟ ꓕꓲ ꓓꓶꓽ ꓟꓲꓽ ꓐꓬꓱꓼ ꓘꓶꓽ ꓟ ꓟꓯꓻ ꓡ ꓥꓳ ꓐꓯ ꓐꓯ ꓠꓬ ꓠꓴ ꓪꓽ ꓟꓲꓹ ꓗꓪ ꓢꓳ-ꓓꓳ-ꓟ ꓡꓳ ꓒꓱ ꓗꓪ ꓡꓱꓼ ꓬꓰ ꓟ ꓡꓰ ꓐꓰ ꓬꓲ ꓪꓽ ꓔꓯ ꓟꓸ ꓙꓽ ꓡ ꓕꓯ ꓠꓴ ꓔꓯ ꓟꓲ ꓟꓸ ꓙꓽ ꓡ ꓥꓳ꓿ ꓖꓳ ꓠꓬꓲ ꓐꓯ ꓠꓲꓹ ꓫꓵˍ ꓟ ꓕꓲ ꓠꓬꓲꓽ ꓘꓳ ꓡꓱ ꓕꓴ ꓕꓳ ꓶ ꓛꓳꓼ ꓕꓱ ꓞꓲ ꓡꓰ ꓝꓲ ꓗꓪ ꓐꓯ ꓕꓯ ꓠꓴ ꓪꓽ ꓠꓬ ꓟꓽ ꓦ ꓡꓱ ꓢꓴˍ ꓐꓰ ꓡꓽ ꓡꓲ ꓕꓲ ꓪꓺꓼ ꓕꓽ ꓟꓯ꓿ ꓥ ꓠꓬ ꓕꓽ ꓝꓱꓺ ꓡꓯꓽ ꓘꓳ ꓕꓱ ꓐꓯ ꓟꓽ ꓦ ꓡꓱ ꓢꓴ ꓮ ꓡꓲ ꓬꓰ ꓠꓬ ꓖꓳ ꓡꓱ ꓬꓰ ꓬꓲ ꓪꓽ ꓮꓸ ꓫꓵ ꓤ ꓠꓬ ꓖꓳ ꓫꓵ ꓤ ꓠꓬꓲ ꓟꓲ ꓮ ꓟꓶ ꓢꓲ ꓦ ꓡꓱ ꓪꓴꓸ ꓔ ꓢꓴ ꓠꓽ ꓟꓸ ꓒ ꓟꓳꓻ ꓠꓬ ꓥ ꓠꓬ ꓟꓸ ꓒ ꓪꓴ-ꓢ ꓟꓲꓽ ꓬꓰ ꓢꓴ ꓟꓳꓻ ꓠꓬ ꓟꓽ ꓥ ꓗꓶꓸ ꓗꓶꓸ ꓠꓬꓲ ꓬꓲ ꓔꓬ ꓦ ꓑ ꓟꓸ ꓒ ꓗꓳꓸ ꓐꓳ ꓫꓵꓸ ꓔ ꓠꓽ ꓠꓲꓽ ꓔꓲ ꓧꓪꓽ ꓡꓰ ꓤ ꓮꓸ ꓫꓵ ꓡꓰ ꓤ ꓮ ꓡꓲ ꓬꓲ ꓜꓳꓽ ꓖꓳ ꓡꓱ ꓬꓰ ꓕꓱ ꓡꓱ ꓔꓳ ꓞꓳ ꓤ ꓔꓯ ꓙꓳ ꓫꓵ ꓕꓱ ꓟ ꓠꓽ ꓠꓲ ꓟꓽ ꓜꓳ꓿ ꓖꓳ ꓡꓱ ꓥ ꓟ ꓑꓶꓸ ꓓꓴ ꓠꓴ ꓮꓽ ꓟ ꓟꓳꓻ ꓡꓰ ꓟꓳꓻ ꓮꓽ ꓟ ꓟꓽ ꓟꓳꓻ ꓡꓰ ꓟꓽ ꓟꓳꓻ ꓥꓪ ꓔꓯ ꓠꓲꓹ ꓠꓵ ꓢꓴ ꓥꓪ ꓢꓲ ꓒꓽ ꓬꓰ-ꓢꓴ ꓥꓪ ꓔꓯ ꓡꓳꓸ ꓠꓬꓲ ꓔꓬ ꓥ꓿ ꓥꓪ ꓬꓰ-ꓢꓴ ꓔꓯ ꓠꓲꓹ ꓟ ꓠꓻ ꓚꓱꓹ ꓠꓲꓹ ꓟ ꓫꓸ ꓚꓱꓹ ꓥꓪ ꓟꓽ ꓬꓰ ꓐꓯ ꓠꓴ ꓟ ꓕꓱ ꓡꓱ ꓓꓵꓽ ꓙꓽ ꓥꓳ ꓐꓯ ꓠꓬ ꓐꓯ ꓟꓴ ꓘꓶꓽ ꓖꓴ ꓗꓪ ꓐꓰ ꓡꓳꓼ ꓔꓶ ꓔꓶꓹ ꓡꓰ ꓔꓶꓹ ꓙꓬ ꓓꓴ ꓫꓵꓽ ꓟ ꓥ ꓪ꓿ ꓬꓲ ꓪꓽ ꓐꓰ ꓕꓲ ꓪꓺꓼ ꓟꓽ ꓔꓬ ꓥꓳ ꓐꓯ ꓠꓬ ꓣꓳ ꓔꓯ ꓟ ꓠꓬ ꓪꓴꓸ ꓗꓪ ꓟꓽ ꓠꓷꓼ ꓡꓰ ꓝꓲ ꓞꓳ ꓙꓳ ꓚꓱꓹ ꓟ ꓪꓴ-ꓢ ꓔꓯ ꓟꓽ ꓙꓳ ꓒꓵꓽ ꓟ ꓚꓱꓹ ꓗꓪ ꓐꓰ ꓓꓳ ꓙꓬ ꓥꓳ ꓐꓯ ꓠꓬ ꓞꓹ ꓞꓹ ꓔꓷꓹ ꓬꓰ ꓟ ꓡꓳ ꓔꓶ ꓡꓰ ꓐꓰ ꓥ ꓪ ꓐꓰ ꓢ ꓘꓶꓽ ꓕꓲ ꓗꓪ ꓥꓳ꓿ ꓥ ꓪ ꓞꓹ ꓞꓹ ꓔꓷꓹ ꓠꓯꓹ ꓟ ꓡꓲ ꓟ ꓕꓲ ꓟ ꓡꓲ ꓟ ꓕꓲ ꓟ ꓠꓬ ꓘꓶꓻ ꓡꓶꓽ ꓓꓴ ꓗꓪ ꓐꓰ ꓧꓳꓺ ꓔꓷꓹ ꓙꓰ ꓠꓹ ꓟ ꓟꓲ ꓣꓳ ꓚꓬ ꓡꓳ꓿ ꓦꓲ-ꓐꓬꓱ 12 ꓕꓱ 1 ꓝꓲꓸ 2 ꓝꓲꓸ ꓗꓪ꓾ ꓦꓲ-ꓐꓬꓱ 12 ꓕꓱ 1 ꓝꓲꓸ 2 ꓝꓲꓸ꓿ ꓖꓳ ꓡꓱ ꓠꓬꓲ ꓕꓱ ꓘꓶꓻ ꓛꓲ ꓪꓴꓽˍ ꓟ ꓢꓷꓸ ꓙ ꓟꓳ ꓙ ꓢꓴ ꓕꓲ ꓜꓴꓻ ꓠꓬ ꓟꓴ ꓗꓴꓸˍ ꓡꓰ ꓐꓰ ꓣꓳ ꓔꓯ ꓚꓳꓹ ꓞꓹ ꓠꓬꓲ ꓣꓳꓽˍ ꓟꓲ ꓘꓶꓻ ꓡꓶꓽ ꓓꓴ ꓮꓽ ꓙꓵˍ ꓐꓰ ꓣꓳꓽ ꓔꓯ ꓞꓳꓹ ꓞꓹ ꓟ ꓝꓴꓲ ꓔꓯ ꓡꓵꓸ ꓗꓷ ꓢꓲ ꓜꓲꓽ ꓘꓴ ꓠꓲꓹ ꓡꓰ ꓣꓳꓽ ꓟꓲꓽ ꓙꓬ ꓗꓪ ꓓꓻˍ ꓟ ꓔꓷꓹ ꓖꓴ ꓗꓪ ꓔꓷꓹ ꓙꓰ ꓡꓯ꓿ ꓣꓳꓽ ꓙꓵꓻ ꓠꓲꓹ ꓬꓲ ꓚꓰꓺˍ ꓐꓰ ꓣꓳꓽ ꓙꓵꓻ ꓠꓲꓹ ꓔꓯ ꓪꓴꓽ ꓓꓰ ꓡꓰ ꓝꓲ ꓢꓴ ꓬꓰ-ꓢꓴ ꓔꓯ ꓟꓬ ꓔꓱꓹ ꓡꓳꓸ ꓔ ꓢꓲ ꓬꓲ ꓟꓲꓽ ꓙꓬ ꓗꓪ ꓓꓻˍ ꓟ ꓗꓹ ꓛꓲ ꓓꓴ ꓪꓴꓸ ꓠꓬꓲ ꓫꓸ ꓔꓳ ꓫꓸ ꓒꓯꓹ ꓟ ꓔꓯ ꓟꓳꓻ ꓟꓽ ꓟꓵˍ ꓟ ꓡꓯꓼ ꓐꓳ ꓔꓶꓸ ꓓꓴ ꓗꓪ ꓫꓸ ꓙꓵ ꓜꓲꓽ ꓢꓲ ꓪꓴ-ꓢ ꓙꓵꓽ ꓠꓬꓲꓸ ꓕꓲ ꓡꓯꓼ ꓙ ꓕꓲ ꓛꓲ ꓗꓪ ꓠꓬꓲ ꓠ ꓡꓰꓳ꓿ ꓬꓰ-ꓢꓴ ꓠꓯꓼ ꓖꓳ ꓡꓱ ꓥ ꓪ꓿ ꓖꓳ ꓢꓲ ꓣꓳ ꓔꓷꓹ ꓠꓽ ꓟ ꓠꓽ ꓠꓲ ꓕꓲ ꓗꓪ ꓔꓷꓹ ꓠꓽ ꓟ ꓠꓬ ꓘꓶꓻ ꓡꓶꓽ ꓓꓴ ꓗꓪ ꓐꓰ ꓕꓴ ꓖꓰ ꓔꓷꓹ ꓬꓰ ꓐꓯˍ ꓟ ꓬꓰ-ꓢꓴ ꓔꓯ ꓟꓬ ꓔꓱꓹ ꓡꓳꓸ ꓢꓲ ꓔꓷꓹ ꓬꓰ ꓐꓯˍ ꓟ ꓬꓲ ꓟꓸ ꓟꓲ ꓥ ꓪ꓿ ꓔꓷꓹ ꓕꓲ ꓖ ꓠꓽ ꓟꓽ ꓡꓳ꓿ ꓕꓲ ꓖ ꓔꓯ ꓠꓲ ꓟꓳꓸ ꓦ ꓕꓽ ꓢꓲ ꓠꓬ ꓢꓲꓽ ꓟ ꓗꓪ ꓔꓱꓹ ꓠꓬꓲ ꓕꓽ ꓢꓲ ꓠꓲ ꓔꓷꓹ ꓠꓽ ꓔ꓿ ꓔꓯ ꓥꓳꓽ ꓕꓲ ꓟ ꓐꓯ ꓠꓬ ꓖ-ꓡꓲ-ꓡꓲ ꓬꓲꓻ ꓡꓴꓽ ꓐꓱ ꓗꓪ ꓟꓲꓽ ꓦꓲ ꓓꓽ ꓟ ꓙꓱꓼ ꓡ ꓪ꓿ ꓟꓲꓽ ꓦꓲ ꓓꓽ ꓟ ꓙꓱꓼ ꓡ ꓬꓰ-ꓢꓴ ꓠꓬ ꓡꓲ ꓟꓶꓸ ꓗꓪ ꓬꓲꓼ ꓟꓶ ꓠꓬ ꓪ ꓕꓯ ꓟꓲꓽ ꓦꓲ ꓟꓲ ꓫꓬꓻ ꓡꓰꓳ꓿ ꓫꓬꓻ ꓡꓰ ꓗꓷ ꓗꓸ ꓠꓯ ꓖꓳ ꓟ ꓕꓱ ꓟ ꓠꓽ ꓮꓸ ꓫꓵ ꓞꓳ ꓤ ꓥ ꓕꓱ ꓡꓱ ꓐꓯ ꓔꓬ ꓥ꓿ ꓗꓸ ꓠꓯ ꓕꓲ ꓧꓪꓹ ꓖ-ꓡꓲ-ꓡꓲ ꓬꓲ ꓡꓴꓽ ꓐꓱ ꓗꓪ ꓟꓲꓽ ꓦꓲ ꓙꓱꓽ ꓢꓲ ꓬꓲ ꓪꓽ ꓓꓵꓽ ꓙˍ ꓟ ꓡꓰ ꓐꓰ ꓟꓽ ꓛꓲ ꓡ꓿ ꓬꓰ-ꓢꓴ ꓠꓬ ꓪꓽ ꓘꓴ ꓠꓹ ꓟ ꓡꓲ ꓛꓲ ꓗꓪ ꓙꓰ ꓗꓷꓳ꓿ ꓖꓳ ꓡꓱ ꓠꓬꓲ ꓠꓯ ꓕꓯ ꓟꓷꓽ ꓠꓲꓽ ꓶꓻ ꓡꓶ ꓶꓻ ꓡꓶ ꓡꓯꓼ ꓡ ꓕꓽ ꓬꓲꓻ ꓡꓴꓽ ꓐꓱ ꓕꓯꓽ ꓢꓲ ꓗꓪ ꓞꓳ ꓤ ꓟ ꓛꓬ ꓟꓵꓽ ꓤ ꓛꓬ ꓟꓵꓽ ꓕꓲ ꓟ ꓡ ꓪ꓿ ꓕꓱ ꓟ ꓮꓸ ꓫꓵ ꓥꓪ ꓝꓮꓲ ꓕꓲ ꓦꓬꓼ ꓣꓳ ꓔꓯ ꓘꓶꓻ ꓡꓶꓽ ꓢꓴ ꓟ ꓟꓸ ꓟꓲ ꓢꓴ ꓟ ꓫꓵꓻ ꓗꓴꓸ ꓫꓵꓻ ꓦ ꓟ ꓕꓱ ꓗꓪ ꓑꓲꓸ ꓡ ꓐꓷ ꓐꓯ ꓢꓲ ꓠꓲ ꓮꓽ ꓘꓶꓸ ꓙꓳ꓿ ꓮꓽ ꓘꓶꓸ ꓙꓳ ꓕꓯ ꓑ ꓕꓲ ꓑ ꓕꓲ ꓡ ꓕꓯ ꓤ ꓠꓱ ꓐꓴ ꓥ ꓥ ꓡꓳ ꓕꓽ ꓙꓳ ꓐꓰ ꓬꓰ-ꓢꓴ ꓕꓱ ꓡꓱ ꓐꓯ ꓖꓶˍ ꓕꓽ ꓒꓲ-ꓕꓱ ꓡꓰ ꓐꓯ ꓢꓲ ꓒꓽ ꓠꓴ ꓚꓵ ꓚꓵ ꓥ ꓡ ꓥꓳ꓿ ꓠꓴ ꓥ ꓥꓳ ꓐꓯ ꓥ ꓔꓯ ꓖꓶ ꓠꓴ ꓫꓱꓸ ꓫꓱ ꓬꓲꓻ ꓙꓬ ꓗꓪ ꓙ ꓖꓴ ꓫꓱꓽ ꓐ ꓡ ꓠꓹ ꓟ ꓕꓶꓻ ꓪ ꓖꓶ ꓡꓯ ꓐꓯ ꓠꓬꓲ ꓐꓶ ꓫꓱꓽ ꓙꓰꓳ꓿ ꓒꓲ-ꓕꓱ ꓠꓬ ꓫꓱꓽ ꓙꓰꓳ꓿ ꓬꓰ-ꓢꓴ ꓔꓯ ꓡꓳꓸ ꓔ ꓢꓲ ꓫꓱꓽ ꓙꓰꓳ꓿ ꓖꓳ ꓡꓱ ꓥ ꓟꓲ ꓬꓰ-ꓢꓴ ꓔꓯ ꓡꓳꓸ ꓔ ꓟ ꓤ ꓟꓶ ꓠꓬꓲ ꓠꓯꓸꓼ ꓗꓪ ꓚꓳ ꓡꓳ ꓡꓳ ꓗꓪ ꓬꓲꓻ ꓡꓯꓼ ꓟꓲ ꓓꓶꓽ ꓡ ꓟ ꓐꓰ ꓟꓲꓽ ꓦꓲ ꓙꓱꓼ ꓡ ꓟ ꓔꓯ ꓕꓱ ꓡꓱ ꓡꓳꓸ ꓖꓶ ꓕꓽ ꓚꓳ ꓡꓳ ꓬꓲ ꓐꓽ ꓡꓳꓸ ꓖꓶ ꓕꓽ ꓕꓼ ꓮꓸ ꓙꓬ ꓘꓴꓽ ꓦꓵꓽ ꓔꓱꓹ ꓡꓰꓳ꓿ ꓬꓲ ꓡꓯꓼ ꓒꓯꓹ ꓛꓱ ꓠꓬꓹ ꓟꓶ ꓟꓽ ꓟꓶ ꓢꓲ ꓒꓽ ꓚꓱꓹ ꓙ ꓡꓯ ꓟꓽ ꓓꓻꓳ ꓐꓯꓳ꓿ ꓒꓰꓽ ꓞꓳ ꓛꓲ ꓞꓳ ꓖꓳ ꓮꓸ ꓫꓵ ꓪꓴꓸ ꓠꓬꓲ ꓙꓵꓻ ꓠꓲꓹ ꓕꓲ ꓘꓶꓻ ꓣꓳˍ ꓐꓰ ꓐꓯ ꓡꓳ꓿ ꓖꓳ ꓡꓱ ꓠꓬꓲ ꓠꓬꓲꓸ ꓟꓲ ꓘꓶꓻ ꓡꓶꓽ ꓓꓴ ꓬꓲ ꓫꓵꓽ ꓬꓲꓹ ꓙꓵ ꓟꓲ ꓠꓯ ꓗꓹ ꓛꓲ ꓓꓴ ꓟꓲ ꓠꓯ ꓠꓲꓹ ꓘꓪ ꓫꓵ ꓓꓴ ꓟꓲ ꓠꓯ ꓐꓳ ꓶ ꓕꓱ ꓟ ꓙꓵꓽ ꓡꓱꓸ ꓠꓬ ꓦ ꓡꓱ ꓢꓴ ꓐꓴ ꓔꓯ ꓠꓬ ꓟꓴ ꓗꓴꓸ ꓢꓴˍ ꓡꓰ ꓐꓰ ꓣꓳ ꓔꓯ ꓕꓱ ꓡꓱ ꓐꓰ ꓪꓽ ꓔ ꓢꓲ ꓠꓲ ꓕꓲ ꓜꓴꓻ ꓟ ꓔꓯ ꓔꓯ ꓠꓬꓲꓸ ꓠꓷꓼ ꓡꓰ ꓠꓹ ꓟ ꓗ ꓑꓳꓸ ꓟꓽ ꓓꓯ ꓡ ꓠꓹ ꓟ ꓚꓳ ꓑꓳꓸ ꓚꓳ ꓑꓳꓸ ꓠꓬꓲꓸ ꓕ ꓩꓴ ꓠꓹ ꓟ ꓕꓯ ꓡꓱ ꓔ ꓪ꓿ ꓘꓶꓻ ꓡꓶꓽ ꓓꓴ ꓬꓲ ꓫꓵꓽ ꓬꓲ ꓙꓵꓽ ꓕꓱ ꓡꓱ ꓔ ꓚꓰꓼ ꓥ꓿ ꓕꓲ ꓐꓱ ꓔꓯ ꓕꓲ ꓫꓵꓽ ꓘꓶꓻ ꓡ ꓥꓳ꓾ ꓕꓲ ꓐꓱ ꓔꓯ ꓕꓲ ꓫꓵꓽ ꓘꓶꓻ ꓡ ꓥꓳ꓿ ꓠꓲꓹ ꓢꓲꓽ ꓠꓲꓹ ꓞꓰꓻ ꓟ ꓠꓲꓹ ꓟ ꓩꓴ ꓟ ꓬꓲ ꓫꓵꓽ ꓬꓲ ꓙꓵꓽ ꓮꓽ ꓟꓬꓹ ꓫꓵꓽ ꓠꓻ ꓫꓵꓽ ꓠꓻ ꓙꓵꓽ ꓕꓲ ꓫꓵꓽ ꓗꓪ ꓐꓰ ꓦ ꓗꓪ ꓢꓯꓼ ꓐꓽ ꓡꓰ ꓠꓹ ꓟ ꓕꓱ ꓡꓱ ꓕꓱ ꓡꓱ ꓕꓱ ꓡꓱ ꓗꓶꓽ ꓡꓰ ꓠꓹ ꓟ ꓗꓶꓽ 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 ꓗꓷ ꓠꓹ ꓟ ꓠꓬꓲꓸ ꓕ ꓩꓴ ꓡ ꓟ ꓡꓰ ꓐꓰ ꓕꓱ ꓡꓱ ꓟꓲ ꓠꓯ ꓗꓪ ꓕꓱ ꓡꓱ ꓔ ꓙꓳ꓿ ꓖꓳ ꓡꓱ ꓥ ꓟꓲ ꓣꓳ ꓟꓲꓽ ꓙꓬ ꓗꓪ ꓬꓰ-ꓢꓴ ꓔꓯ ꓡꓳꓸ ꓔ ꓢꓲ ꓠꓲ ꓮ ꓡꓲ ꓡ ꓔꓲ ꓔ ꓬꓰ-ꓢꓴ ꓔꓯ ꓟꓳꓸ ꓔ ꓢꓲ ꓠꓲ ꓡꓳꓹ ꓡꓳꓹ ꓙꓰ ꓖꓳ ꓕꓯ ꓠꓬ ꓠꓴ ꓐꓱ ꓙꓲ ꓪꓴꓽ ꓓꓴ ꓟꓽ ꓙꓳ꓿ ꓟꓽ ꓥ ꓐꓯ ꓟꓲ ꓠꓯ ꓘꓶꓻ ꓡꓶꓽ ꓟ ꓠꓲ ꓕꓱ ꓡꓱ ꓠꓽ ꓕꓱ ꓡꓱ ꓠꓬꓲꓸ ꓪꓴꓸ ꓡ ꓕꓽ ꓮ ꓗꓪ ꓠꓬꓲꓸ ꓕ ꓬꓰ ꓡꓰ ꓣꓳ ꓢꓷꓸ ꓖꓴ ꓟꓽ ꓓ꓿ ꓘꓶꓻ ꓡꓶꓽ ꓓꓴ ꓔꓯ ꓐꓰ ꓗꓳꓸ ꓙꓰ ꓠꓹ ꓟ ꓠꓬ ꓬꓰ-ꓢꓴ ꓔꓯ ꓕꓲ ꓟꓬ ꓔꓱꓹ ꓡꓳꓸ ꓢꓲ ꓠꓲ ꓔꓷꓹ ꓬꓰ ꓠ ꓔ ꓕꓲ ꓗꓪ ꓟꓳꓸ ꓖꓶ ꓓꓴ ꓕꓳ ꓶ 2 ꓕꓱ 3 ꓕꓱ ꓠꓯꓸꓼ ꓗꓪ ꓘꓴ ꓜꓲ ꓞꓳ ꓫꓵꓽ ꓟ ꓟꓸ ꓟꓲ ꓙꓳˍ ꓡꓳ꓿ ꓘꓴ ꓜꓲ ꓞꓳ ꓫꓵꓽ ꓟ ꓮ ꓡꓲ ꓕꓲ ꓟ ꓔꓯ ꓥ ꓟꓲ ꓧꓪꓸ ꓡꓰ ꓢꓴ ꓔꓯ ꓠꓽ ꓧꓪꓸ ꓡꓰ ꓖꓴ ꓗꓪ ꓧꓪꓸ ꓡꓰ ꓖꓴ ꓔꓶ ꓔ ꓟ ꓕꓲ ꓗꓪ ꓛꓲ ꓡ ꓕꓽ ꓠꓬ ꓧꓪꓸ ꓡꓰˍ ꓥꓳ ꓐꓯˍ ꓟ ꓥ ꓠꓬ ꓚꓲ ꓚ ꓕꓲ ꓚꓱꓹ ꓔꓶ ꓔ ꓥ꓿ ꓪꓴꓸ ꓗꓪ ꓔꓶ ꓛꓲ ꓗꓪ ꓛꓲ ꓮ ꓡꓲ ꓘꓶꓽ ꓡꓰ ꓘꓶꓽ ꓡꓶꓽ ꓮ ꓡꓲ ꓔ ꓡꓰ ꓔ ꓪꓴꓸ ꓗꓪ ꓛꓲ ꓗꓪ ꓛꓲ ꓣꓳ ꓠꓬ ꓟꓲꓽ ꓙꓬ ꓑꓵ ꓠ ꓔ ꓓꓴ ꓟ ꓥ ꓪ꓿ ꓬꓲꓼ ꓤ ꓠꓬꓲ ꓤ ꓐꓴ ꓪꓴꓸ ꓗꓪ ꓟꓽ ꓪꓴꓽ ꓡꓰ ꓔ ꓑꓳꓸ ꓟꓲ ꓠꓯ ꓗꓪ ꓡꓳ ꓖꓪ ꓢꓴ ꓠꓽ ꓪꓴꓸ ꓗꓪ ꓬꓲ ꓪꓴꓸ ꓕꓲ ꓠꓬꓲꓽ ꓪꓴꓽ ꓬꓰ ꓢꓴ ꓟ ꓔꓯ ꓕꓲ ꓡꓯꓼ ꓫꓴ ꓖꓶ꓿ ꓪꓴ-ꓢ ꓤ ꓠꓱ ꓐꓴ ꓠꓯꓸꓼ ꓗꓪ ꓠꓬ ꓠꓴ ꓤ ꓢꓲ ꓛꓲ ꓡꓰ ꓛꓲ ꓮ ꓡꓲ ꓛꓲ ꓡꓰ ꓛꓲ ꓪꓴꓸ ꓗꓪ ꓑ ꓑꓲ ꓕꓽ ꓪꓴ-ꓢ ꓤ ꓠꓱ ꓥꓳ꓿ ꓪꓴꓸ ꓗꓪ ꓑ ꓑꓲ ꓧꓪꓸ ꓡꓰ ꓥꓳ꓿ ꓔꓶ ꓙꓱꓽ ꓗꓪ ꓟꓳꓸ ꓙ ꓔ ꓟ ꓗꓪ ꓔꓶ ꓔ ꓟ ꓙ ꓟꓳ ꓘꓶꓽ ꓠꓯꓸꓼ ꓗꓪ ꓑ ꓛꓲ ꓠꓬ ꓧꓪꓸ ꓡꓰ ꓢꓴ ꓥꓳ꓿ ꓧꓪꓸ ꓡꓰ ꓢꓴ ꓔꓯ ꓠꓽ ꓢꓯꓼ ꓟꓬ ꓪꓴꓸ ꓛꓳ ꓖꓶ꓾ ꓧꓪꓸ ꓡꓰ ꓢꓴ ꓔꓯ ꓠꓽ ꓢꓯꓼ ꓟꓬ ꓕꓳ ꓶ ꓗꓪ ꓬꓲ ꓟꓲ ꓔꓯ ꓟꓽ ꓫꓵ ꓩꓴ꓾ ꓧꓪꓸ ꓡꓰ ꓢꓴ ꓔꓯ ꓠꓽ ꓬꓲ ꓐꓰ ꓕꓲ ꓪꓺꓼ ꓔꓬ ꓢꓲ ꓙꓵꓽ ꓪ ꓖꓶ ꓠꓹ ꓟ ꓙꓵꓽ ꓠꓹ ꓟ ꓙꓵꓽ ꓪ ꓖꓶˍ ꓥꓳ꓿ ꓬꓲ ꓫꓵꓹ ꓙꓵꓽ ꓟꓽ ꓧꓪꓸ ꓡꓰ ꓠꓬ ꓟꓽ ꓓ ꓚꓵ ꓚ ꓔꓶꓸ ꓔ ꓗꓪ ꓪꓴꓸ ꓗꓪ ꓟꓽ ꓛꓲ ꓡ ꓢꓴ ꓠꓬ ꓬꓲ ꓖꓴꓽ ꓛꓲ ꓮ ꓠꓬ ꓔꓶ ꓡꓰ ꓮꓽ ꓔꓳ ꓔꓶ꓿ ꓖꓳ ꓡꓱ ꓥ ꓟꓲ ꓮ ꓡꓲ ꓥ ꓬꓲ ꓖꓶ ꓪꓴꓸ ꓗꓪ ꓔꓲ ꓠꓶꓽ ꓗꓪ ꓛꓲ ꓪꓴꓸ ꓟ ꓠꓬ ꓫꓵꓽ ꓥ ꓐꓯ ꓕꓽ ꓠꓽ ꓠꓲ ꓟꓳꓸ ꓖꓶ ꓓꓴ 2 ꓕꓱ 10 ꓝꓲꓸ ꓗꓪ ꓠꓴ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓪꓴꓸ ꓛꓳꓽ ꓠꓴ ꓔꓯ ꓖꓶˍ ꓥꓳ ꓐꓰ ꓢꓲ-ꓟꓲ-ꓠ ꓘꓴ ꓜꓲ ꓞꓳ ꓔꓯ ꓐꓯ ꓖꓶˍ ꓟ ꓡꓰ ꓐꓰ ꓥ ꓡꓳ꓿ ꓢ-ꓓꓲ ꓗꓪ ꓟ ꓘꓴ ꓜꓲ ꓞꓳ ꓔꓯ ꓐꓯˍ ꓟ ꓠꓬ ꓟꓳꓸ ꓖꓶ ꓓꓴ 3 ꓕꓱ 5 ꓝꓲꓸ ꓗꓪ ꓧꓪ ꓡꓰ ꓢꓴ ꓔꓯ ꓠꓽ ꓢꓯꓼ ꓟꓬ ꓕꓳ ꓶ ꓗꓪ ꓬꓲ ꓟꓲ ꓔꓯ ꓥꓪ ꓟꓽ ꓫꓵ ꓩꓴ ꓗꓷ ꓐꓰ ꓐꓳ ꓔꓺꓳ꓿ ꓖꓳ ꓡꓱ ꓥ ꓟ ꓑꓶꓸ ꓓꓴ ꓣꓳ ꓦ ꓡꓱˍ ꓟ ꓕꓱ ꓟ ꓠꓽ ꓮ ꓡꓲ ꓥ ꓡꓰ ꓥ ꓝꓲ ꓢꓯꓼ ꓟꓬ ꓔꓶ ꓞꓰꓹ ꓗꓪ ꓛꓲ ꓕꓱ ꓡꓱ ꓑꓵꓺ ꓡꓯꓽ ꓘꓳˍ ꓕꓯ ꓳꓸ ꓟ ꓠꓽ ꓪꓴꓸ ꓡꓲ ꓛꓲ ꓫꓵꓽ ꓥ ꓪ꓿ ꓙ ꓖꓪ ꓡꓱꓸ ꓬꓲ ꓡꓲ ꓔꓴ ꓡꓯꓼ ꓫꓵ ꓡꓱꓸ ꓡ ꓡꓯꓼ ꓫꓵ ꓔꓴ ꓡꓯꓼ ꓫꓵ ꓫꓱꓽ ꓡꓯꓼ ꓫꓵ ꓥꓳꓽ ꓡꓯꓼ ꓫꓵ ꓡꓶꓸ ꓠꓬꓲꓸ ꓟꓲ ꓞꓳ ꓤ ꓟꓲ ꓠꓯ ꓞꓳ ꓤ ꓧꓪꓽ ꓙꓳ ꓫꓵꓽ ꓙꓳ ꓢꓴ ꓢꓲ ꓟꓶ ꓓꓴꓽ ꓢꓲ ꓟꓶ ꓓꓴꓽ ꓟ ꓗꓪ ꓚꓳꓸ ꓠꓬ ꓕꓱ ꓗꓪ ꓟꓲ ꓕꓽ ꓖꓶ ꓕꓲ ꓜꓲ ꓘꓶꓽ ꓪ꓿ ꓬꓲ ꓡꓯꓼ ꓐꓵ ꓐꓵ ꓡ ꓘꓴ ꓬꓲ ꓢꓷꓸ ꓢꓷꓸ ꓡ ꓘꓴ ꓡ ꓞꓳ ꓡꓱ ꓟꓶ ꓓꓴꓽ ꓟ ꓗꓪ ꓚꓳꓸ ꓡꓰ ꓡꓳꓸ ꓡ ꓥꓳ꓿ ꓠꓴ ꓪꓽ ꓙꓳ ꓟꓸ ꓒ ꓔꓯ ꓖꓶ ꓡꓱꓸ ꓡ ꓥꓳ꓾ ꓮ ꓡꓲ ꓔꓳꓸ ꓫꓵꓽ ꓔꓯ ꓖꓶ ꓡꓱꓸ ꓡ ꓥꓳ꓿ ꓮꓽ ꓙꓵ ꓔꓯ ꓠꓬ ꓬꓲ ꓟꓶ ꓓꓴꓽ ꓟ ꓡꓯ ꓔꓯ ꓣꓳ ꓣꓱꓽ ꓚꓰꓼ ꓥ꓿ ꓟꓴꓽ ꓗꓪ ꓟꓽ ꓛꓵˍ ꓟ ꓑꓶꓸ ꓓꓴ ꓟꓽ ꓑꓶꓸ ꓡꓰˍ ꓟ ꓑꓶꓸ ꓓꓴ ꓕꓱ ꓡꓰ ꓔ ꓥꓳ꓿ ꓖꓳ ꓡꓱ ꓥ ꓟꓲ ꓬ-ꓗꓴ 1 ꓕꓱ 15 ꓝꓲꓸ ꓗꓪ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱꓽ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ꓿ ꓦꓯꓸ ꓠꓲꓹ ꓠꓽ ꓮ ꓡꓲ ꓟ ꓔꓯ ꓡꓰ ꓙꓵꓽ ꓡ ꓘꓴ꓾ ꓝꓴꓲ ꓠꓽ ꓦꓱꓽ ꓓꓳ ꓡ ꓘꓴ꓾ ꓪꓴꓽ ꓓꓰ ꓡꓰˍ ꓟ ꓕꓽ ꓬꓰ꓿ ꓪꓴꓽ ꓓꓰ ꓡꓰ ꓐꓯˍ ꓟ ꓠꓬ ꓝꓴꓲ ꓟꓽ ꓬꓲꓹ ꓬꓲ ꓫꓵꓻ ꓘꓪꓽ ꓡꓰˍ ꓟ ꓕꓱ ꓫꓵꓽ ꓔꓯ ꓐꓯ ꓔꓬ ꓥꓳ꓿ ꓢꓯꓼ ꓟꓬ ꓡꓳꓹ ꓬꓲ ꓗꓪ ꓛꓲ ꓠꓴ ꓝꓴꓲ ꓟꓽ ꓬꓲ ꓬꓲ ꓖꓴ ꓛꓲ ꓥꓳ꓿ ꓮ ꓡꓲ ꓗꓹ ꓡꓲ ꓗ ꓡꓱꓸ ꓖꓰ ꓡꓲ ꓔꓴ ꓡ ꓪꓴꓸ ꓙꓰ ꓬꓲ ꓡ ꓕꓱ ꓡꓱ ꓬꓲ ꓢꓲ ꓬꓰ-ꓢꓴ ꓔꓯ ꓔꓲ ꓮꓽ ꓢꓳ ꓐꓹ ꓕꓲ ꓛꓱꓽ ꓛꓳꓽ ꓖꓶ ꓠꓲ ꓕꓲ ꓔꓲ ꓒꓲ-ꓕꓱ ꓡꓯꓼ ꓒꓯꓹ ꓟꓳꓸ ꓡꓰ ꓟꓳꓸ ꓢꓲ ꓒꓽ ꓟꓽ ꓓ ꓪ꓿ ꓥ ꓖꓶ ꓬꓲ ꓟꓽ ꓜꓳꓽ ꓡꓰ ꓪ ꓛꓬ ꓡꓰ ꓪ꓿ ꓮ ꓟꓶ ꓠꓴ ꓔꓯ ꓕꓲ ꓛꓳꓽ ꓢꓲ ꓡ ꓥꓳ ꓟ ꓐꓯ ꓠꓴ ꓟ ꓚꓱꓹ ꓬꓲꓼ ꓡ ꓚꓱꓹ ꓬꓲꓼ ꓡ ꓟꓲꓽ ꓙꓬ ꓙꓰ ꓮꓳ ꓟ ꓠꓬ ꓣꓳ ꓐꓱ ꓦꓯꓸ ꓠꓲꓹ ꓙꓵꓽˍ ꓟ ꓶꓻ ꓡꓰˍ ꓟꓲ ꓝꓴꓲ ꓬꓰ ꓓꓳ ꓡ ꓟꓲ ꓟꓽ ꓪꓴꓽ ꓓꓰ ꓡꓰˍ ꓟ ꓠꓬ ꓡꓯꓼ ꓫꓵ ꓠꓲꓹ ꓟ ꓡꓶꓸ ꓢꓲ ꓟꓲꓽ ꓙꓬ ꓙꓰˍ ꓟ ꓔꓯ ꓐꓯ ꓔꓬ ꓓꓴ ꓟ ꓥ ꓪ ꓐꓰ ꓡꓲ ꓘꓶꓽ ꓕꓲ ꓗꓪ ꓥ꓿ ꓥꓪ ꓘꓶꓻ ꓕꓲ ꓘꓶ ꓞꓽ ꓞꓽ ꓔꓷꓹ ꓠꓯꓹ ꓟ ꓞꓽ ꓞꓽ ꓔꓷꓹ ꓠꓯꓹ ꓟ ꓥꓪꓽ ꓟ ꓕꓲ ꓟ ꓠꓬ ꓢ-ꓓꓯ ꓢ-ꓓꓯ ꓟꓯꓼ ꓘꓶꓽ ꓗꓪ ꓢ-ꓓꓯ ꓔꓯ ꓓꓶꓽ ꓡꓯꓽ ꓘꓳˍ ꓟ ꓗꓪ ꓞꓽ ꓞꓽ ꓔꓷꓹ ꓠ ꓔ ꓐꓷ ꓐꓰ ꓢꓷꓸ ꓪ ꓓꓻˍ ꓡꓳ꓿ ꓕꓱ ꓟ ꓠꓬ 2 ꓕꓲ-ꓟꓳ-ꓕꓲ-ꓪꓴ ꓕꓳ ꓶ 4 ꓕꓱ 6 ꓝꓲꓸ 8 ꓝꓲꓸ ꓗꓪ꓾ 2 ꓕꓲ-ꓟꓳ-ꓕꓲ-ꓪꓴ ꓕꓳ ꓶ 4 ꓕꓱ 6 ꓝꓲꓸ 8 ꓝꓲꓸ꓿ ꓥꓪ ꓢꓯꓼ ꓟꓬ ꓠꓬ ꓧꓳꓸ ꓔꓲ ꓓꓴˍ ꓡꓰ ꓐꓰ ꓔꓲ ꓗꓷꓳ꓿ ꓥꓪ ꓫꓵꓻ ꓦꓬꓼ ꓠꓬꓲˍ ꓟꓲ ꓠꓽ ꓡꓺꓳ꓿ ꓥꓪ ꓠꓬ ꓟꓯꓼ ꓘꓶꓽ ꓗꓪ ꓬꓲ ꓜꓲ ꓓꓶꓽ ꓡꓯꓽ ꓘꓳ ꓗꓷ ꓢꓲ ꓔꓷꓹ ꓡꓯꓽ ꓗꓷ ꓔꓯ ꓖꓴ ꓗꓪˍ ꓟꓲ ꓔꓷꓹ ꓡꓳ ꓬꓰꓳ ꓢꓲ ꓠꓬꓲ ꓙꓵꓻ ꓚꓱꓹ ꓔꓯˍ ꓟꓲ ꓬꓲ ꓜꓲ ꓒꓵꓽ ꓛꓳ ꓗꓷꓳ꓿ ꓖꓳ ꓡꓱ ꓠꓬꓲ ꓥꓪ ꓐꓱ ꓶ ꓙꓵꓻ ꓫꓬꓻ ꓟ ꓪꓴꓸ ꓛꓴꓽ ꓝꓰꓺ ꓔ ꓖꓶˍ ꓡꓳ꓿ ꓕꓱ ꓟ ꓠꓬ ꓖꓳ ꓕꓲ ꓠꓬꓲ ꓗꓪ ꓔꓱꓹ ꓜꓳꓽˍ ꓟ ꓐꓯ ꓟꓴ ꓘꓶꓽ ꓢꓲꓽ ꓒ ꓣꓳ ꓢꓲ ꓒꓽ ꓡꓰ ꓥꓪ ꓔꓯ ꓖꓶ ꓡ ꓠꓹ ꓟ ꓥ ꓡꓳ꓿ ꓥꓪ ꓔꓯ ꓖꓶ ꓡ ꓟ ꓡꓰ ꓟꓽ ꓞꓲ ꓬꓲ ꓟꓳꓸ ꓖꓶ ꓡ ꓟ ꓔꓯ ꓢꓲꓽ ꓙꓬ ꓢꓴ ꓥ ꓕ ꓑꓳꓸ ꓔꓯˍ ꓟꓲ ꓖꓶˍ ꓥꓳ ꓐꓯ ꓠꓲꓹ ꓫꓵˍ ꓟ ꓝꓲ ꓓꓴ ꓒꓳ-ꓡꓳ ꓠꓬ ꓢ-ꓓꓯ ꓔꓯ ꓓꓶꓽ ꓡꓯꓽ ꓘꓳˍ ꓟ ꓟꓯꓼ ꓘꓶꓽ ꓮꓽ ꓙꓵ ꓗꓪ ꓥ ꓟꓲ ꓓꓶꓽ ꓡꓯꓽ ꓘꓳ ꓧꓪ ꓡꓰꓳ꓿ ꓚꓴꓹ ꓡꓯꓽ ꓘꓳ ꓖꓳ ꓗꓪˍ ꓟꓲ ꓚꓴꓹ ꓧꓪ ꓡꓰꓳ꓿ ꓑꓲꓹ ꓡꓯꓽ ꓘꓳ ꓔꓯ ꓖꓳ ꓗꓪˍ ꓟꓲ ꓑꓲꓹ ꓧꓪ ꓡꓰꓳ꓿ ꓔꓶ ꓖꓳ ꓗꓪˍ ꓟꓲ ꓔꓶ ꓧꓪ ꓡꓰꓳ꓿ ꓦꓶ ꓮ ꓟꓶ ꓠꓽ ꓠꓲ ꓢꓲ ꓒꓽ ꓡꓰ ꓥꓪ ꓔꓯ ꓖꓶ ꓡ ꓠꓹ ꓟ ꓟꓬꓱ ꓓꓳꓽ ꓡꓯꓼ ꓫꓴ ꓢꓯꓼ ꓟꓬ ꓮꓽ ꓙꓵ ꓟ ꓔꓯ ꓣꓴ ꓠꓹ ꓟ ꓣꓴ ꓕꓲ ꓖꓼ ꓥꓳ ꓐꓯ ꓢꓲ ꓠꓲ ꓝꓲ ꓓꓴ ꓒꓳ-ꓡꓳ ꓬꓲ ꓫꓵꓻ ꓦꓬꓼ ꓠꓬꓲ ꓛꓲ ꓡ ꓕꓯ ꓬꓲ ꓖꓳ ꓡꓱ ꓥꓳ꓿ ꓠꓬꓲꓸ ꓟꓲ ꓟꓲ ꓠꓯ ꓞꓳ ꓤ ꓠꓬ ꓠꓬꓲ ꓓꓻ ꓡꓰ ꓓꓻ ꓠꓬꓲ ꓢꓷꓸ ꓡꓰ ꓢꓷꓸ ꓟꓽ ꓫꓵ ꓞꓳ ꓤ ꓟꓽ ꓙꓳ꓾ ꓟꓽ ꓟꓳꓽ ꓞꓳ ꓤ ꓟꓽ ꓙꓳ꓿ 80 ꓘꓳꓼ ꓛꓲ ꓡꓳꓽ ꓡ ꓕꓽ ꓠꓽ ꓠꓲ ꓟꓴꓽ ꓗꓪ ꓗꓸ ꓙꓳˍ ꓕꓳꓼ ꓠꓹ ꓟ ꓐꓱ ꓶ ꓛꓲ ꓐꓽ ꓟ ꓖ ꓦ ꓟ ꓓꓰꓽ ꓔꓲ ꓥꓳ꓿ ꓠꓴ ꓟꓽ ꓖꓶˍ ꓟꓲ ꓓꓯꓹ ꓖꓽ ꓖꓶ ꓡ ꓥꓳ ꓢꓯ꓿ ꓮ ꓪ ꓔ ꓟ ꓑꓶꓸ ꓓꓴ ꓝꓲ ꓓꓴ ꓒꓳ-ꓡꓳ ꓥ ꓟꓲ 80 ꓘꓳꓼ ꓖꓽ ꓡꓯꓼ ꓖꓽ ꓙꓲ ꓙꓳ ꓡ ꓕꓽ ꓠꓽ ꓠꓲ ꓮ ꓟꓶ ꓠꓽ ꓬꓲ ꓖꓰ ꓓꓴ ꓓꓰꓽ ꓥꓳ꓿ ꓫꓸ ꓠꓯ ꓖꓬ ꓪ ꓠꓬꓲ ꓖꓬ ꓦ ꓐ ꓕꓲ ꓟ ꓕꓽ ꓢꓲ ꓖꓬ ꓐꓯ ꓓꓴ ꓟ ꓕꓱ ꓡꓰ ꓥꓳ ꓡꓳꓸ ꓓꓴ ꓓꓰꓽ ꓔ ꓟ ꓑꓶꓸ ꓓꓴ ꓬꓲ ꓠꓲꓹ ꓟ ꓠꓯꓸꓼ ꓗꓪ ꓕꓱ ꓡꓱ ꓔ ꓕꓽ ꓬꓲ ꓮꓽ ꓘꓶꓸ ꓠꓲꓹ ꓘꓪ ꓫꓸ ꓥ ꓜꓶꓻ ꓗꓪ ꓥ ꓠꓲ ꓚꓴꓹ ꓡꓯꓽ ꓘꓳˍ ꓟ ꓗꓷ ꓠꓲꓽ ꓔꓯ ꓗꓷ ꓑꓳꓼ ꓑꓳꓼ ꓚꓴꓹ ꓦ ꓗꓪ ꓑꓲꓹ ꓠꓶꓽ ꓦ ꓗꓷ ꓪ ꓣꓳ ꓔꓵꓸ ꓦ ꓗꓷ ꓪ ꓮ ꓟꓶ ꓠꓽ ꓠꓲ ꓢꓲ ꓒꓽ ꓡꓰ ꓥꓪ ꓔꓯ ꓧꓪꓸ ꓡꓰˍ ꓟ ꓟꓲ ꓓꓳꓽ ꓖꓶ ꓡ ꓓꓴ ꓟ ꓔꓯ ꓕꓲ ꓥꓪ ꓥꓳ ꓡꓳꓸ ꓔꓬ ꓥ ꓐꓯ꓿ ꓝꓲ ꓓꓴ ꓒꓳ-ꓡꓳ ꓬꓲ ꓫꓵꓻ ꓦꓬꓼ ꓠꓬꓲ ꓛꓵꓸ ꓕꓽ ꓮꓽ ꓘꓶꓸ ꓠꓲꓹ ꓘꓪ ꓫꓸ ꓠꓬꓲꓸ ꓟꓲ ꓣꓳꓽ ꓥ ꓟꓲ ꓔꓱ ꓡꓱ ꓥꓳ꓿ ꓣꓳꓽ ꓜꓶꓻ ꓣꓳꓽ ꓦꓬꓼ ꓠꓬꓲ ꓗꓪ ꓥ ꓟꓲ ꓣꓳꓽ ꓔꓯ ꓥ ꓟꓲ ꓬꓲ ꓫꓵꓹ ꓙꓵꓽ ꓕꓲ ꓠꓬꓲ ꓠꓬ ꓙꓰ ꓓꓴ ꓓꓰꓽ ꓥ꓿ ꓙꓰ ꓡ ꓕꓽ ꓠꓴ ꓖꓶ ꓠꓲꓹ ꓘꓪ ꓫꓵ ꓠꓹ ꓟ ꓮ ꓟꓶ ꓟꓽ ꓖꓬ ꓕꓽ ꓧꓪ ꓔ ꓕꓽ ꓜꓽ ꓖꓴ ꓜꓽ ꓡꓯꓸ ꓕꓽ ꓪꓴ-ꓢ ꓠꓯꓸꓼ ꓗꓪ ꓠꓲꓹ ꓒꓴ ꓠꓹ ꓟ ꓟꓲꓽ ꓟ ꓣꓳ ꓬꓰ ꓠ ꓔ꓿ ꓕꓱ ꓡꓱ ꓬꓰ ꓕꓽ ꓢꓲ ꓠꓲ ꓮ ꓟꓶ ꓠꓽ ꓠꓲ ꓥ ꓖꓶ ꓠꓲ ꓫꓵꓻ ꓡ ꓫꓵꓻ ꓡ ꓓꓴ ꓬꓰ ꓪ꓿ ꓥ ꓟꓲ ꓥ ꓜꓽ ꓟꓶ ꓜꓽ ꓡꓯꓸ ꓦꓬꓼ ꓠꓬꓲ ꓗꓪ ꓜꓽ ꓖꓴ ꓜꓽ ꓡꓯꓸ ꓦꓬꓼ ꓠꓬꓲ ꓗꓪ ꓕꓲ ꓫꓵꓽ ꓕꓱ ꓡꓱ ꓬꓰ ꓗꓪ ꓛꓲ ꓥ꓾ ꓠꓬꓲꓽ ꓫꓵꓽ ꓖꓳ ꓡꓱ ꓬꓰ ꓗꓪ ꓛꓲ ꓥ꓿ ꓳ ꓟꓽ ꓔꓲ ꓮꓽ ꓢꓲ ꓒꓽ ꓠꓲ ꓥꓪ ꓐꓱ ꓶ ꓛꓳ ꓦ ꓥꓳ ꓐꓯ ꓓꓴ ꓟ ꓠꓲꓹ ꓟ ꓪꓴꓽ ꓤ ꓓꓴ ꓦ ꓡꓱ ꓐꓳ ꓤ ꓓꓴ ꓕꓱ ꓡꓱ ꓥꓳ꓿ ꓟꓽ ꓢꓲ ꓦꓬꓼ ꓠꓬꓲ ꓕꓱ ꓟ ꓗꓪ ꓮꓽ ꓔꓳ ꓔꓳ ꓓꓰ ꓚꓰꓹ ꓙꓵꓽ ꓟ ꓮꓽ ꓔꓳ ꓔꓳ ꓓꓰ ꓑꓹ ꓒꓲꓼ ꓡꓰ ꓝꓲ ꓞꓳ ꓡꓰ ꓝꓲ ꓕꓽ ꓫꓵꓻ ꓕꓽ ꓠꓬ ꓐꓲ ꓡꓱꓸꓼ ꓡꓱꓸꓼ ꓫꓵꓻ ꓡ ꓕꓯ ꓠꓬꓲ ꓟ ꓟꓬ ꓐꓲ ꓜꓰꓽ ꓜꓰꓽ ꓬꓲ ꓕꓲ ꓑꓹ ꓔꓬ ꓢꓯꓼ ꓟ ꓟ ꓕꓽ ꓞꓰꓹ ꓡ ꓢꓲ ꓠꓯ ꓓꓵꓽ ꓙˍ ꓟꓲ ꓞꓰꓹ ꓡ ꓥꓳ ꓡꓯ꓿ ꓮ ꓡꓲ ꓬꓰ ꓠꓯ ꓗꓹ ꓟ ꓠꓳ ꓡꓯ꓿ ꓫꓵꓻ ꓟ ꓟꓯꓼ ꓘꓶꓽ ꓔꓯ ꓓꓶꓽ ꓧꓪꓸ ꓐ ꓡ ꓢꓴ ꓟꓽ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓧꓪꓸ ꓧꓪ ꓓꓻ ꓓꓻ ꓔꓬ ꓢꓴ ꓡꓯꓸ ꓔ ꓢꓴ ꓐꓴ ꓠꓬ ꓪ ꓜꓲ ꓬꓲ ꓛꓵꓼ ꓕꓲ ꓗꓶꓸˍ ꓟꓲ ꓡꓯꓼ ꓫꓴ ꓟꓽ ꓒꓲꓼ ꓬꓲ ꓐꓯ ꓕꓽ ꓕꓱ ꓟ ꓓꓯꓽ ꓢ ꓫꓵꓽ ꓐꓯ ꓓꓴ ꓙꓳˍ ꓢꓰꓽ ꓡ꓿ ꓖꓳ ꓡꓱ ꓥ ꓟ ꓑꓶꓸ ꓓꓴ ꓢ-ꓓꓯ ꓔꓯ ꓧꓪꓸ ꓡꓰ ꓠꓹ ꓟ ꓟꓯꓼ ꓘꓶꓽ ꓗꓪ ꓓꓶꓽ ꓧꓪꓸ ꓡꓰ ꓠꓹ ꓟ ꓣꓳ ꓥ ꓟꓲ ꓮ ꓟꓶ ꓣꓳ ꓢꓯꓼ ꓕꓵꓼ ꓠꓽ ꓔ ꓧꓪꓸ ꓡꓰ ꓢꓴ ꓔꓯ ꓠꓽ ꓡꓯꓼ ꓫꓴ ꓖꓶˍ ꓥꓳ꓾ ꓧꓪꓸ ꓡꓰ ꓢꓴ ꓔꓯ ꓠꓽ ꓢꓯꓼ ꓟꓬ ꓖꓶˍ ꓥꓳ ꓐꓰ ꓣꓳ ꓔꓯ ꓕꓱ ꓡꓱ ꓐꓯ ꓖꓶ ꓡ꓿ ꓥ ꓪ ꓮꓽ ꓟ ꓥꓪ ꓘꓶꓽ ꓥꓳ꓿ ꓛꓳ ꓘꓶꓻ ꓕꓲ ꓘꓶ ꓕꓲ ꓪꓽ ꓔꓲ 13 ꓕꓱ 9 ꓝꓲꓸ 10 ꓝꓲꓸ꓾ ꓕꓲ ꓪꓽ ꓔꓲ 13 ꓕꓱ 9 ꓝꓲꓸ 10 ꓝꓲꓸ ꓗꓪ ꓕꓱ ꓡꓱ ꓐꓳ ꓔ ꓡꓳ꓿ ꓕꓱ ꓟ ꓠꓬ ꓚꓱꓹ ꓫꓵꓽ ꓗꓪ ꓔꓷꓹ ꓙꓰ ꓐꓯˍ ꓟ ꓬꓲ ꓟꓸ ꓟꓲꓽ ꓥ꓿ ꓬꓲ ꓚꓱꓹ ꓐꓲꓽ ꓗꓪ ꓕꓽ ꓙꓰ ꓠꓬ ꓬꓲ ꓫꓵꓽ ꓗꓪ ꓙꓰ ꓐꓯˍ ꓟ ꓬꓲ ꓟꓸ ꓟꓲꓽ ꓥ꓿ 13 ꓕꓱ 9 ꓝꓲꓸ 10 ꓝꓲꓸ ꓗꓪ ꓕꓱ ꓡꓱ ꓐꓳ ꓔ ꓡꓳ꓿ ꓮ ꓡꓲꓳ ꓐꓯ ꓠꓬ ꓬꓰ-ꓧꓳ-ꓧꓪ ꓡꓰ ꓥꓪ ꓔꓯ ꓠꓴ ꓠꓬ ꓮꓸ ꓫꓵˍ ꓟꓲ ꓜꓽ ꓓꓳꓹ ꓟꓽ ꓓ꓿ ꓐꓱ-ꓕꓷ-ꓡꓲ ꓗꓪ ꓙꓰˍ ꓟ ꓚꓱꓹ ꓗꓪ ꓐꓰˍ ꓟꓲ ꓚꓱꓹ ꓬꓲꓼ ꓡ ꓟꓽ ꓓ ꓐꓰ ꓐꓯ ꓔ ꓡꓳ ꓐꓰ ꓐꓯ ꓖꓶˍ ꓡꓳ꓿ ꓖꓳ ꓡꓱ ꓠꓬ ꓬꓲ ꓠꓬ ꓐꓱ-ꓕꓷ-ꓡꓲ ꓗꓪ ꓡꓽ ꓗꓷˍ ꓟ ꓚꓱꓹ ꓗꓪ ꓐꓰ ꓟꓽ ꓥ ꓥ꓾ ꓬꓲ ꓔꓱꓹ ꓬꓲ ꓕꓲ ꓚꓱꓹ ꓗꓪ ꓚꓱꓹ ꓬꓲꓼ ꓙꓰˍ ꓡꓳ꓿ ꓕꓱ ꓟꓷꓽ ꓠꓷꓹ ꓝꓸ ꓒ ꓬꓴ-ꓔ ꓟꓵꓽ ꓗꓪ ꓐꓰ ꓡꓻˍ ꓟ ꓜꓽ ꓖꓴ ꓡꓯꓸ ꓤ ꓕꓲ ꓟ ꓙꓳˍ ꓐꓷ꓿ ꓜꓽ ꓖꓴ ꓡꓯꓸ ꓤ ꓟꓷꓽ ꓠꓷꓹ ꓝꓸ ꓒ ꓙꓳˍ ꓕꓯ ꓪꓴ-ꓢ ꓡꓰ ꓚꓬꓴˍ ꓐꓱ-ꓕꓷ-ꓡꓲ ꓗꓪ ꓠꓽ ꓠꓲ ꓙꓱ-ꓣꓴ-ꓐꓳ-ꓯ ꓐꓯˍ ꓟ ꓪ ꓔꓲ ꓣꓱꓽ ꓔꓬ ꓥ꓿ ꓮ ꓕꓯ ꓬꓴ-ꓔ ꓟꓵꓽ ꓗꓪ ꓠꓽ ꓠꓲ ꓬꓰ-ꓧꓳ-ꓐꓳ ꓐꓯˍ ꓟ ꓪ ꓔꓲ ꓣꓱꓽ ꓔꓬ ꓥꓳ꓿ ꓖꓳ ꓡꓱ ꓗꓷ ꓕꓯ ꓙꓱ-ꓣꓴ-ꓐꓳ-ꓯ ꓕꓱ ꓟ ꓠꓽ ꓠꓲ ꓕꓲ ꓫꓵꓽ ꓟꓽ ꓥ꓿ ꓥ ꓡ ꓞꓳ ꓕꓲ ꓜꓴꓻ ꓟ ꓥ ꓑ ꓫꓬꓼ ꓕꓲ ꓜꓴꓻ ꓟ ꓠꓬ ꓬꓴ-ꓔ ꓟꓵꓽ ꓙꓳ ꓙꓳ ꓙꓱ-ꓣꓴ-ꓢ-ꓡꓱ ꓙꓳ ꓙꓳ ꓪꓴꓸ ꓓꓵ ꓕꓵꓼ ꓕꓵꓼ ꓠꓲ ꓟꓽ ꓓ ꓐꓷ꓿ ꓠꓬꓲ ꓟꓲ ꓪꓴ-ꓢ ꓟ ꓫꓬꓹ ꓢꓯꓼ ꓐꓯ ꓢꓲ ꓠꓲ ꓬꓲ-ꓙꓲ ꓟꓵꓽ ꓗꓪ ꓐꓰ ꓣꓳ ꓔꓯ ꓧꓳꓽ ꓓꓳ ꓡ ꓟ ꓣꓳ ꓬꓲꓼ ꓧꓳꓽ ꓧꓪꓽ ꓪꓴ-ꓢ ꓟ ꓔꓯ ꓠꓷꓼ ꓗꓪ ꓕꓲ ꓟ ꓐꓱ-ꓕꓷ-ꓡꓲ ꓗꓪ ꓕꓲ ꓟ ꓗꓷ ꓡ ꓪ꓿ ꓫꓵꓻ ꓠꓬꓲꓽ ꓟ ꓡꓳꓸ ꓡꓳꓸ ꓐꓯ ꓑꓵꓽ ꓢꓲ ꓕꓱ ꓣꓳ ꓔꓯ ꓬꓲ-ꓙꓲ ꓟꓵꓽ ꓗꓪ ꓙꓳ ꓧꓳꓽ ꓓꓳ ꓡ ꓢꓴ ꓟ ꓔꓯ ꓠꓷꓼ ꓡꓳ ꓪꓴꓸ ꓕꓲ ꓛꓱꓽ ꓔꓬ ꓢꓲ ꓔꓯ ꓠꓷꓼ ꓪꓴꓸ ꓓꓵ ꓕꓱ ꓕꓯ ꓔꓬ ꓔꓬ ꓢꓲ ꓠꓬ ꓐꓱ-ꓕꓷ-ꓡꓲ ꓗꓪ ꓪꓴꓸ ꓓꓵ ꓕꓱ ꓡꓯ ꓐꓯ ꓢꓲ ꓠꓲ ꓠꓲꓽ ꓐꓲꓽ ꓟ ꓗꓷ ꓩꓴ ꓡ ꓪꓳ꓿ ꓮꓸ ꓫꓵ ꓪꓴꓸ ꓠꓬꓲ ꓕꓱ ꓡꓱ ꓗ ꓡ ꓐꓯ ꓕꓯ ꓥ ꓑ ꓫꓬꓼ ꓟ ꓬꓴ-ꓔ ꓟꓵꓽ ꓗꓪ ꓐꓰ ꓙꓱ-ꓣꓴ-ꓢ-ꓡꓱ ꓗꓪ ꓐꓰ ꓪꓴꓸ ꓓꓵ ꓕꓱ ꓥꓳ ꓐꓯ ꓠꓬ ꓥꓪ ꓔꓯ ꓒꓳꓹ ꓔꓳ ꓡ ꓥꓳ꓿ ꓬꓴ-ꓔ ꓪ ꓔꓲ ꓔꓯ ꓪꓽ ꓬꓲ ꓢꓲ ꓠꓲ ꓖꓳ ꓠꓬꓲ ꓪꓴꓸ ꓗꓪ ꓟꓽ ꓖꓰ ꓝꓲ ꓠꓹ ꓟ ꓐꓱ ꓪꓴ-ꓢ ꓠꓬꓲꓽ ꓟ ꓔꓶ ꓓꓳ ꓡ ꓪ꓿ ꓪꓴ-ꓢ ꓠꓬꓲꓽ ꓟ ꓔꓶ ꓓꓳ ꓡ ꓪꓴ-ꓢ ꓘꓶꓸ ꓠꓲꓹ ꓟ ꓦꓶ ꓕꓯ ꓟ ꓬꓲ ꓖ ꓡꓱ ꓟꓽ ꓥ ꓐꓯ ꓢꓲ ꓠꓲ ꓬꓲ-ꓢꓷ-ꓡꓰ ꓐꓴ ꓔꓯ ꓠꓲꓹ ꓟ ꓦꓶ ꓟ ꓑꓶꓸ ꓓꓴ ꓜꓽ ꓖꓴ ꓡꓯꓸ ꓤ ꓕꓲ ꓟ ꓝꓲ ꓩꓴ ꓡ ꓪ꓿ ꓜꓽ ꓖꓴ ꓡꓯꓸꓳ꓿ ꓠꓴ ꓪꓴꓸ ꓟ ꓖꓶ ꓠꓲ ꓮ ꓗꓪ ꓖꓰ ꓖꓶ ꓠꓲ ꓒꓵꓽ ꓗꓹ ꓖꓶ ꓕꓽ ꓬꓰ꓾ ꓥ ꓠꓲ ꓐꓯ ꓝꓲˍ ꓟ ꓐꓯ ꓘꓶꓽ ꓕꓱ ꓟ ꓐꓯ ꓓꓳ ꓡꓰ ꓗꓸ ꓠꓯꓸ ꓠꓬ ꓚꓳ ꓡꓳ ꓡꓳ ꓖꓶ ꓕꓽ ꓛꓳꓽ ꓠꓬ ꓮꓽ ꓢꓳ ꓡ ꓗꓷ ꓟ ꓕꓲ ꓚꓱꓹ ꓗꓪ ꓕꓽ ꓡ ꓡꓯ ꓠꓱꓸ ꓐꓯꓼ ꓕꓲ ꓚꓱꓹ ꓗꓪ ꓛꓽ ꓐꓲ ꓗꓴ ꓕꓳ ꓕꓱ ꓡꓰ ꓔꓷꓹ ꓡꓯ꓿ ꓚꓱꓹ ꓫꓵꓽ ꓗꓪ ꓚꓱꓹ ꓫꓵꓽ ꓗꓪ ꓠꓲꓹ ꓞ ꓔꓷꓹ ꓡꓯ ꓕꓱ ꓡꓱ ꓐꓯꓳ꓿ ꓕꓱ ꓡꓱ ꓐꓯ ꓗꓷ ꓥ ꓟꓲ ꓜꓽ ꓖꓴ ꓡꓯꓸ ꓤ ꓕꓱ ꓟ ꓠꓬ ꓐꓱ-ꓕꓷ-ꓡꓲ ꓗꓪ ꓛꓲ ꓢꓲ ꓠꓲ ꓔꓲ ꓖꓴ ꓔꓯ ꓟꓳꓸ ꓟꓷꓽ ꓠꓷꓹ ꓝꓸ ꓔꓲ ꓖꓴ ꓗꓪ ꓛꓳ ꓔꓲ ꓢꓴ ꓥ ꓔ ꓑꓳꓸ ꓔꓯ ꓬꓲꓻ ꓩꓴ ꓬꓳ-ꓢꓲ-ꓬ ꓐꓴ ꓡ ꓢꓲ ꓠꓲ ꓕꓱ ꓗꓪ ꓢꓰꓼ ꓔꓲ ꓩꓴ ꓡ ꓥꓳ꓿ ꓦꓶ ꓡꓰ ꓝꓸ ꓕꓽ ꓪ ꓔꓲ ꓠꓲꓹ ꓟ ꓦꓶ ꓤ ꓡꓯꓼ ꓠꓬꓲ ꓟ ꓕꓲ ꓣꓳ ꓟ ꓔꓯ ꓣꓳ ꓔ ꓐꓯ ꓕꓽ ꓬꓲ ꓡꓯꓼ ꓠꓬꓲ ꓟ ꓕꓲ ꓗ ꓕꓲ ꓡꓰ ꓘꓳ ꓡ ꓟꓽ ꓠ ꓢꓲ ꓗꓸ ꓓꓻ ꓡꓰ ꓧꓳꓸ ꓓꓻ ꓡꓰ ꓔꓱꓹ ꓔꓱꓹ ꓮ ꓟꓽ ꓓꓳ ꓟꓽ ꓓꓳ ꓟꓶꓽ ꓓꓶ ꓝꓸ ꓒꓳ ꓥ ꓛꓬ ꓡꓰꓳ ꓐꓯ ꓡꓯ ꓠꓴ ꓪꓽ ꓪꓴ-ꓢ ꓔꓯ ꓬꓲ ꓧꓳꓽ ꓗꓪ ꓔꓯ ꓮꓸ ꓟꓲꓸ ꓓꓰꓽ ꓙ ꓐꓯ ꓔ꓿ ꓮꓽ ꓢꓳ ꓐ ꓜꓽ ꓖꓴ ꓡꓯꓸ ꓤ ꓟ ꓠꓲ ꓪꓽ ꓘꓴ ꓗꓷ ꓔ ꓓꓻ ꓡꓰꓳ꓿ ꓓꓻ ꓡꓰ ꓓꓴ ꓔꓯ ꓥ ꓦꓲ ꓗꓪ ꓜꓽ ꓠꓬꓲ ꓓꓳ ꓠꓬꓲ ꓬꓰ ꓡꓯ ꓡꓯꓼ ꓫꓴ ꓖꓶ ꓖꓶ ꓓꓴ ꓥ ꓟꓽ ꓠꓵ ꓮꓸ ꓫꓵ ꓟꓽ ꓠꓵ ꓫꓸ ꓪꓴꓻ ꓠꓴ ꓔꓯ ꓕꓱ ꓠꓬꓹ ꓪꓽ ꓟꓶ ꓥ ꓔꓯ ꓪꓴ-ꓢ ꓠꓲ ꓟꓸ ꓟ ꓢꓳꓸ ꓠꓯꓼ ꓟꓸ ꓟ ꓥ ꓡ ꓖꓴ ꓕꓲ ꓚꓱꓹ ꓡꓰ ꓕꓽ ꓡ ꓡꓯ ꓐꓯ ꓙꓳ ꓬꓲ ꓫꓵꓽ ꓕꓲ ꓚꓱꓹ ꓡ ꓡꓯ ꓐꓯ ꓮ ꓠꓬꓲ ꓥ ꓛꓽ ꓐꓲ ꓗꓴ ꓕꓴ ꓙꓰ ꓐꓯ ꓛꓽ ꓐꓲ ꓗꓴ ꓕꓴ ꓮꓸ ꓟꓴꓽ ꓜꓲꓼ ꓢꓷꓸ ꓖꓰ ꓗꓳ꓿ ꓮꓸ ꓟꓴꓽ ꓜꓲꓼ ꓢꓷꓸ ꓖꓰ ꓗꓷ ꓟ ꓤ ꓟꓶ ꓠꓬꓲ ꓠꓯꓸꓼ ꓗꓪ ꓞꓹ ꓞꓹ ꓔꓷꓹ ꓐꓯ ꓓꓴ ꓟ ꓠꓽ ꓙꓱ ꓫꓵꓽ ꓗꓪ ꓞꓹ ꓞꓹ ꓠꓽ ꓟꓽ ꓔꓷꓹ ꓟ ꓳꓸ ꓕꓲ ꓣꓳ ꓟ ꓠꓽ ꓕꓲ ꓕꓱ ꓗꓪ ꓕꓲ ꓪ ꓔꓲ 13 ꓕꓱ 13 ꓝꓲꓸ ꓗꓪ ꓬꓲ ꓤ ꓐꓴ ꓔꓯ ꓕꓳ ꓡ ꓟꓴ ꓜꓶꓽ ꓘꓪ ꓙꓽ ꓖꓶ ꓝꓲ ꓢꓲ ꓬꓴ-ꓓ ꓟꓵꓽ ꓗꓪ ꓐꓰ ꓡꓻ ꓟ ꓟꓷꓽ ꓠꓷꓹ ꓝꓸ ꓒ ꓔꓯ ꓖꓼ ꓙꓰˍ ꓕꓯ ꓒꓯꓼ ꓜꓲ ꓛꓲ ꓔꓲ ꓗꓪ ꓪꓴꓽ ꓧꓶ ꓠꓽ ꓔꓬ ꓟ ꓗꓪ ꓬꓲ ꓔꓯ ꓖꓼ ꓟꓶ ꓡꓰꓳ꓿ ꓪꓴꓽ ꓧꓶ ꓔꓲ ꓠꓽ ꓠꓬꓹ ꓢꓴ ꓐꓴ ꓤ ꓖꓴ ꓡꓯꓸ ꓓꓴ ꓟ ꓒꓯꓼ ꓜꓲ ꓛꓲ ꓔꓲ ꓗꓪ ꓪꓴꓽ ꓧꓶ ꓠꓽ ꓔꓬ ꓟ ꓔꓯ ꓙꓳ ꓟꓷꓽ ꓠꓷꓹ ꓝꓸ ꓒ ꓐꓱ-ꓕꓷ-ꓡꓲ ꓗꓪ ꓞꓳ ꓟꓳꓽ ꓒ ꓟ ꓖꓼ ꓟꓶ ꓡꓳ ꓙꓳ꓿ ꓮ ꓕꓽ ꓪꓽ ꓗꓶꓸ ꓡꓯꓽ ꓘꓳ ꓗꓶꓸ ꓡꓯꓽ ꓘꓳ ꓥ ꓖꓶ ꓠꓴ ꓮ ꓡꓲ ꓕꓲ ꓙꓶꓻ ꓥꓳ ꓡꓯ꓾ ꓥ ꓧꓪꓸ ꓞꓳ ꓟꓳꓽ ꓥ ꓡꓯ꓾ ꓟꓷꓽ ꓠꓷꓹ ꓝꓸ ꓒ ꓓꓽ ꓥ ꓡꓯ꓾ ꓠꓴ ꓮꓽ ꓟꓶ ꓢꓲ ꓪꓴꓽ ꓡ ꓬꓲ ꓖꓼ ꓫꓵꓽ ꓥ ꓕꓱ ꓕꓱ ꓥ ꓪꓴ-ꓢ ꓠꓲ ꓥ ꓔꓯ ꓕꓲ ꓑꓹ ꓕꓲ ꓕꓱ ꓡ ꓢꓲ ꓠꓴ ꓔꓯ ꓟꓽ ꓧꓪꓸ ꓟꓽ ꓠꓬꓲ ꓖꓼ ꓡꓳ ꓫꓵꓽ ꓥ ꓐꓯ ꓕꓱ ꓡꓰ ꓗꓶꓸ ꓠꓽ ꓕꓲ ꓗꓶꓸ ꓕꓽ ꓗꓶꓸ ꓪꓴꓽ ꓡꓰꓳ꓿ ꓗꓶꓸ ꓪꓴꓽ ꓡꓰ ꓕꓯ ꓡꓽ ꓬꓲ ꓐꓱ-ꓕꓷ-ꓡꓲ ꓗꓪ ꓙ ꓙꓽ ꓗꓷ ꓗꓸ ꓠꓯꓸ ꓪꓴ-ꓢ ꓠꓲ ꓫꓸ ꓕꓱ ꓡꓳ ꓡꓯ꓿ ꓥ ꓠꓴ ꓔꓯ ꓮꓽ ꓢꓳꓸ ꓠꓯꓼ ꓟꓸ ꓦ ꓓꓴ ꓟ ꓕꓽ ꓡꓽ ꓬꓲ ꓕꓽ ꓜꓽ ꓐꓯ ꓓꓴ ꓟ ꓠꓴ ꓜꓽ ꓐꓷ ꓠꓲ ꓠꓴ ꓒꓵꓽ ꓒ ꓡꓱꓼ ꓜꓴ ꓗꓪ ꓠꓴ ꓔꓵꓸ ꓟꓽ ꓖꓳ ꓐꓯ ꓩꓴ ꓡꓳ ꓟ꓿ ꓮ ꓕꓽ ꓪꓴꓸ ꓗꓪ ꓚꓬꓴ ꓮ ꓡꓲ ꓟꓽ ꓣꓱꓽ ꓫꓬ ꓐꓱ-ꓕꓷ-ꓡꓲ ꓚꓬꓴ ꓕꓲ ꓗꓪ ꓟꓴꓽ ꓝꓲꓼ ꓢꓲ ꓡꓽ ꓡ ꓕꓽ ꓙ ꓖꓴ ꓗꓪ ꓡꓽ ꓢꓯꓹ ꓕꓲ ꓟ ꓔꓳꓹ ꓜꓳꓽ ꓡ ꓢꓲ ꓠꓲ ꓘꓳ ꓢꓰ ꓡꓽ ꓢꓯꓹ ꓡꓰ ꓪꓴꓸ ꓗꓪ ꓦꓰꓼ ꓔꓬ꓾ ꓮꓸ ꓟꓴꓽ ꓡꓰ ꓪꓴꓸ ꓗꓪ ꓦꓰꓼ ꓔꓬ꓾ ꓫꓵꓽ ꓟꓳꓽ ꓪ ꓡꓰ ꓗꓸ ꓡꓯꓼ ꓪꓴꓸ ꓗꓪ ꓓꓳꓽ ꓔꓬ ꓙꓳ꓿ ꓮ ꓡꓲ ꓔ ꓞꓼ ꓞꓼ ꓟꓽ ꓔꓷꓹ ꓢꓴ ꓚꓱꓹ ꓫꓵꓽ ꓗꓪ ꓙꓰˍ ꓟ ꓗꓪ ꓞꓼ ꓞꓼ ꓟꓽ ꓔꓷꓹ ꓢꓴ ꓠꓽ ꓓꓳꓽ ꓡꓰˍ ꓥꓳ ꓐꓯˍ ꓟ ꓬꓲ ꓟꓸ ꓟꓲꓽ ꓥ ꓪ꓿ ꓬꓲꓼ ꓤ ꓠꓬꓲ ꓤ ꓐꓴ ꓠꓬꓲꓸ ꓟꓲ ꓠꓬꓲꓸ ꓟꓲ ꓣꓳ ꓪꓴ-ꓢ ꓦ ꓡꓱ ꓢꓴ ꓪꓴ-ꓢ ꓤ ꓠꓱ ꓐꓴ ꓥ ꓟꓲ ꓖꓳ ꓡꓱ ꓥꓳ ꓡꓯ꓿ ꓮꓸ ꓫꓵ ꓖꓳ ꓡꓱ ꓥ ꓡ ꓟꓽ ꓦ ꓡꓱꓸ ꓕꓯ ꓤ ꓖꓴ ꓤ ꓡꓯꓸ ꓕꓽ ꓪꓴ-ꓢ ꓔꓯ ꓟꓽ ꓢꓷꓸ ꓔ ꓕꓽ ꓟ ꓳꓸ ꓟ ꓞꓳ ꓙꓳ ꓙꓱꓽ ꓟ ꓕꓲ ꓫꓵꓽ ꓥꓳ ꓥ꓿ ꓮꓳ ꓕꓽ ꓢꓷ ꓮ ꓟꓶ ꓪꓴ-ꓢ ꓔꓯ ꓢꓷꓸ ꓡꓰ ꓗꓸ ꓠꓯꓸ ꓠꓽ ꓕꓲ ꓠꓬꓲ ꓗꓸ ꓠꓯꓸ ꓕꓲ ꓠꓬꓲ ꓟꓲꓽ ꓙꓬ ꓡꓰ ꓙꓰ ꓟꓲꓽ ꓙꓬ ꓡꓰ ꓙꓰ ꓪꓴꓽ ꓧꓶ ꓕꓶ ꓖꓶ ꓕꓽ ꓠꓽ ꓠꓬ ꓒꓯꓼ ꓜꓲ ꓛꓲ ꓔꓬ ꓖꓶ ꓕꓽ ꓠꓽ ꓠꓬ ꓟꓲꓸ ꓙꓬ ꓙꓰ ꓠꓽ ꓟ ꓮꓽ ꓘꓶꓸ ꓣꓳ ꓚꓵ ꓥ꓿ ꓥ ꓡ ꓕꓲ ꓦꓬꓼ ꓕꓲ ꓦꓬꓼ ꓪꓽ ꓘꓴ ꓠꓬ ꓖꓰ ꓥ ꓛꓳꓽ ꓒꓯꓹ ꓔꓶ ꓕꓲ ꓠꓬꓲ ꓠꓬꓲꓽ ꓞ ꓠꓽ ꓦ ꓐꓯ ꓟꓽ ꓡꓰ ꓕꓲ ꓧꓪꓸ ꓡꓰ ꓟꓽ ꓡ꓿ ꓥ ꓖꓶ ꓠꓽ ꓗꓹ ꓢꓯ ꓕꓲ ꓠꓽ ꓟ ꓔꓬ ꓟꓽ ꓖꓰ ꓗꓹꓳ ꓠꓴ ꓔꓯ ꓓꓵꓽ ꓙꓽ ꓡ ꓡ꓿ ꓳ ꓐꓯ ꓒꓯꓼ ꓜꓲ ꓛꓲ ꓔꓬ ꓠꓽ ꓟꓵ ꓢꓱꓽ ꓟ ꓠꓲꓹ ꓟ ꓟ ꓠꓴ ꓠꓯꓸꓼ ꓗꓪ ꓙꓳ ꓡ ꓪ꓿ ꓮ ꓡꓲ ꓟꓽ ꓖꓰ ꓡꓰ ꓟꓽ ꓖꓰ ꓠꓴ ꓪꓴꓸ ꓖꓶ ꓟꓽ ꓖꓰ ꓡ ꓖꓶ ꓥ ꓚꓲ ꓠꓴ ꓟꓽ ꓖꓰ ꓡꓰ ꓥ ꓖꓰ ꓞꓹ ꓞꓹ ꓔꓶ ꓠ ꓔ꓿ ꓚꓱꓹ ꓫꓵꓽ ꓗꓪ ꓐꓯˍ ꓟ ꓠꓬ ꓪꓴ-ꓢ ꓠꓲꓹ ꓒꓴˍ ꓟ ꓚꓱꓹ ꓗꓪ ꓪꓴ-ꓢ ꓠꓲꓹ ꓒꓴˍ ꓟ ꓞꓳ ꓙꓳ ꓚꓱꓹ ꓗꓪ ꓢꓲꓽ ꓫꓬ ꓟ ꓦ ꓡꓱ ꓣꓳ ꓔꓯ ꓧꓳꓽ ꓡ ꓟ ꓚꓱꓹ ꓗꓪ ꓠꓬ ꓕꓱ ꓡꓱ ꓓꓯ ꓠ ꓔ ꓠꓴ ꓧꓪꓸ ꓥ ꓧꓹ ꓦ ꓡꓱ ꓢꓴ ꓐꓴ ꓦꓯꓸ ꓠꓲꓹ ꓙꓵꓽ ꓓꓻ ꓟ ꓠꓬ ꓪꓴ-ꓢ ꓚꓱꓹ ꓠꓯꓸꓼ ꓗꓪ ꓦꓯꓸ ꓠꓲꓹ ꓙꓵꓽ ꓓꓻ ꓡꓳ꓿ ꓪꓴ-ꓢ ꓠꓵˍ ꓟ ꓗꓪ ꓞꓳ ꓙꓳ ꓚꓱꓹ ꓗꓪ ꓬꓰˍ ꓟ ꓟꓲꓽ ꓗꓪ ꓪꓴ-ꓢ ꓠꓲꓹ ꓒꓴˍ ꓟ ꓟꓲꓽ ꓗꓪ ꓮꓽ ꓘꓶꓹ ꓦꓯꓸ ꓠꓲꓹ ꓙꓵꓽ ꓢꓲ ꓞꓹ ꓞꓹ ꓡꓰ ꓚꓱꓹ ꓫꓵꓽ ꓗꓪ ꓔꓷꓹ ꓬꓰ ꓠ ꓔ꓿ ꓚꓱꓹ ꓫꓵꓽ ꓐꓯˍ ꓟ ꓠꓬ ꓪꓴ-ꓢ ꓙ ꓖꓴ ꓢꓲꓽ ꓫꓬ ꓟ ꓡꓰ ꓧꓳꓽˍ ꓟ ꓗꓪ ꓐꓯ ꓔꓬ ꓓꓴ ꓟ ꓥ ꓪ꓿ ꓟ-ꓕꓲ 7 ꓕꓱ 13 ꓝꓲꓸ ꓗꓪ ꓡꓳꓸ ꓠꓬꓹ ꓕꓯ ꓙ ꓖꓴ ꓠꓬꓲꓽ ꓚꓱꓹ ꓪꓴꓽˍ ꓟ ꓙ ꓖꓴ ꓣꓳˍ ꓟ ꓙ ꓖꓴ ꓕꓱ ꓡꓱ ꓟꓸ ꓖꓶ ꓡ꓿ ꓖꓳ ꓡꓱ ꓠꓬꓲ ꓠꓬꓲꓸ ꓟꓲ ꓣꓳ ꓙ ꓖꓴ ꓫꓱꓽ ꓠꓹ ꓟ ꓠꓬ ꓣꓳˍ ꓟ ꓙ ꓖꓴ ꓣꓳˍ ꓟ ꓗꓹ ꓘꓶꓽ ꓗꓪ ꓙꓰ ꓠꓹ ꓟ ꓬꓰ-ꓢꓴ ꓙ ꓖꓴ ꓠꓬ ꓣꓳˍ ꓡꓳ꓿ ꓠꓴ ꓪꓽ ꓙꓳ ꓙꓲ ꓙꓲ ꓣꓳˍ ꓟ ꓙ ꓖꓴ ꓠꓯꓸꓼ ꓗꓪ ꓕꓲ ꓔꓱꓹ ꓔꓱꓹ ꓓꓵꓽ ꓙꓽˍ ꓕꓽ ꓦ ꓡꓱˍ ꓟ ꓠꓽ ꓢ ꓢꓯꓸ ꓥꓳ ꓡꓯ ꓓꓵꓽ ꓙꓽˍ ꓐꓷˍ ꓥꓳ꓿ ꓮꓸ ꓫꓵ ꓢ ꓟꓽ ꓚꓰꓼ ꓡꓯꓼ ꓐꓳ ꓔꓶꓸ ꓓꓴ ꓟ ꓕꓲ ꓗꓸ ꓑꓱꓸ ꓔ ꓢꓲ ꓠꓲ ꓬꓰ-ꓢꓴ ꓙ ꓖꓴ ꓗꓪ ꓣꓳˍ ꓟ ꓙ ꓖꓴ ꓗꓪ ꓡꓯꓼ ꓐꓱꓳ꓿ ꓟ-ꓘꓳ 8 ꓕꓱ 34 ꓝꓲ ꓠꓯꓸꓼ ꓗꓪ ꓠꓴ ꓪꓽ ꓟ ꓥ ꓗꓸ ꓠꓯꓸ ꓛꓳ ꓠꓲꓹ ꓫꓸ ꓠꓬ ꓚꓲ ꓛꓬ ꓡꓯꓼ ꓐꓳ ꓔꓶꓸ ꓓꓴ ꓑꓱꓸ ꓢꓲ ꓥꓪ ꓗꓸ ꓠꓯꓸ ꓛꓳ ꓡꓯ ꓟꓽ ꓫꓸ ꓔ ꓡ꓿ ꓗꓸ ꓘꓳꓽ ꓗꓸ ꓟꓽ ꓘꓳꓽ ꓙ ꓖꓴ ꓡꓰ ꓣꓳˍ ꓟ ꓗꓪ ꓗꓸ ꓡꓯꓼ ꓤ ꓗꓸ ꓡꓯꓼ ꓠꓴ ꓑꓱꓸ ꓢꓲ ꓠꓴ ꓙꓲˍ ꓐꓯ ꓡ꓿ ꓕꓱ ꓡꓱ ꓔ ꓪꓳ ꓫꓵꓽ ꓥ ꓪ꓿ ꓪꓰ ꓠꓬꓲ ꓠꓬꓲꓸ ꓟꓲ ꓧꓪꓽ ꓗꓳ ꓓꓱ ꓠꓲꓹ ꓘꓪ ꓫꓵ ꓓꓴ ꓔꓯ ꓐꓰ ꓧꓹ ꓔ ꓬꓰ ꓢꓲ ꓢꓲ ꓒꓽ ꓠꓲꓹ ꓒꓴˍ ꓟ ꓠꓯꓸꓼ ꓗꓪ ꓫꓱꓽ ꓙꓰˍ ꓟ ꓠꓽ ꓠꓲ ꓢꓯꓼ ꓠꓽ ꓢꓯꓼ ꓩꓴ ꓛꓲ ꓥ꓾ ꓫꓸ ꓠꓽ ꓫꓸ ꓥ꓿ ꓖꓳ ꓡꓱ ꓥ ꓟꓲ ꓬꓲ ꓡꓳꓹ ꓬꓰ ꓖꓴ ꓗꓪ ꓠꓽ ꓕꓲ ꓞꓲꓼ ꓕꓲ ꓑ ꓣꓳ ꓠꓲꓹ ꓠꓵ ꓢꓴ ꓣꓳ ꓢꓲ ꓒꓽ ꓐꓰ ꓮ ꓕꓯ ꓟꓲ ꓔꓬ ꓪ ꓡꓰ ꓓꓴ ꓥ ꓪ꓿ ꓠꓬꓲꓸ ꓟꓲ ꓟꓳꓼ ꓡꓳ ꓗꓪ ꓙꓻ ꓡꓯꓽ ꓘꓳ ꓗꓷ ꓟ ꓪꓴ-ꓢ ꓬꓲ ꓟꓸ ꓟꓲ ꓠꓬ ꓞꓹ ꓞꓹ ꓔꓶꓹ ꓐꓯˍ ꓟ ꓗꓪ ꓐꓰ ꓙꓻ ꓡꓯꓽ ꓘꓳˍ ꓔꓯ ꓧꓪꓸ ꓡꓰˍ ꓟ ꓓꓳꓽ ꓐꓯ ꓒꓬꓱ ꓙꓰ ꓫꓵꓻ ꓢꓴ ꓢꓯꓸ ޔꯦ ꓡ ꓠꓹ ꓟ ꓙꓽ ꓥꓳꓽ ꓔꓯꓹ ꓢꓲ ꓠꓲꓽ ꓞ ꓔꓶ ꓦꓶꓻ ꓠꓲꓹ ꓢꓳ-ꓓꓳ-ꓟ ꓳ' ꓟꓶ ꓡ ꓡꓳ ꓒꓱ ꓗꓪ ꓐꓰ ꓔꓶ ꓓꓳ ꓙꓰˍ ꓟ ꓡꓰ ꓐꓰ ꓐꓯ ꓟꓴ ꓘꓶꓽ ꓠꓹ ꓟ ꓟꓲꓽ ꓗꓪ ꓡꓽ ꓡꓰ ꓕꓲ ꓪꓺꓼ ꓕꓽ ꓟꓯ ꓘꓶꓻ ꓡꓶꓽ ꓓꓴ ꓬꓲ ꓫꓵꓹ ꓙꓵꓽ ꓔꓯ ꓧꓪꓸ ꓡꓰ ꓝꓲ ꓢ-ꓓꓯ ꓔꓯ ꓓꓶꓽ ꓡꓯꓽ ꓘꓳˍ ꓟ ꓗꓪˍ ꓟꓲ ꓝꓲ ꓓꓴ ꓒꓳ-ꓡꓳˍ ꓡꓰ ꓐꓰ ꓧꓪꓸ ꓡꓰ ꓠꓹ ꓟ ꓣꓳ ꓥ ꓟꓲ ꓡꓯꓼ ꓫꓵꓸ ꓟꓲꓽ ꓙꓬ ꓙꓰ ꓡꓯ ꓗꓶꓸ ꓫꓵꓽ ꓠꓬꓲˍ ꓟ ꓗꓪ ꓕꓽ ꓪꓴꓻ ꓡꓰ ꓝꓲ ꓕꓲ ꓕꓲˍ ꓡꓰ ꓬꓰ ꓕꓲˍ ꓟ ꓪꓴ-ꓢ ꓤ ꓠꓱ ꓬꓰ ꓡꓯ ꓚꓱꓹ ꓫꓵꓽ ꓗꓪ ꓠꓲꓹ ꓞ ꓢꓯꓼ ꓕꓵꓼ ꓮꓽ ꓔꓳ ꓕꓽ ꓡꓯꓼ ꓓꓰꓽ ꓠꓬ ꓐꓯ ꓢꓲ ꓠꓲ ꓠꓬꓲ ꓟꓲ ꓟꓳꓼ ꓡꓳ ꓝꓲ ꓠꓯꓸꓼ ꓗꓪ ꓞꓹ ꓞꓹ ꓔꓶꓹ ꓠꓯꓹ ꓟ ꓟꓸ ꓟꓲ ꓗꓪ ꓐꓰ ꓙꓻ ꓡꓯꓽ ꓘꓳ ꓔꓯ ꓕꓲ ꓠꓬ ꓫꓵꓽ ꓗꓪ ꓞꓹ ꓞꓹ ꓔꓶꓹ ꓠ ꓔ ꓐꓷ ꓐꓯ ꓢꓲ ꓠꓲ ꓣꓳ ꓥ ꓟꓲ ꓕꓲ ꓚꓵ ꓔ ꓟꓽ ꓥ ꓐꓯ ꓪꓴꓸ ꓕꓲ ꓘꓶꓽ ꓟ ꓞꓹ ꓞꓹ ꓔꓶꓹ ꓟ ꓖꓴ ꓟꓽ ꓚꓵ ꓥ ꓐꓯ ꓠꓬꓲ ꓟꓲ ꓕꓲ ꓑꓹ ꓕꓲ ꓠꓬ ꓟꓶ ꓠꓬꓲ ꓔ ꓦ ꓟ ꓟꓲ ꓮꓸ ꓫꓵ ꓙꓲ ꓖꓴ ꓟꓽ ꓙꓳ ꓗ ꓡ ꓥ꓿ ꓖꓳ ꓠꓬꓲ ꓮ ꓠꓬꓲ ꓟꓲ ꓟꓸ ꓟꓲ ꓮꓸ ꓫꓵ ꓚ ꓗꓪ ꓛꓲ ꓳ ꓞꓹ ꓞꓹ ꓔꓶꓹ ꓙꓳ ꓮꓸ ꓫꓵ ꓔꓯ ꓔꓶꓹ ꓙꓳ ꓐꓯ ꓕꓲ ꓫꓵꓽ ꓔꓯ ꓔꓶꓹ ꓙꓳ ꓕꓲ ꓫꓵꓽ ꓔꓯ ꓔꓶꓹ ꓙꓳ ꓐꓯˍ ꓟ ꓔꓯ ꓟꓳꓸ ꓣꓳ ꓕꓽ ꓟꓲ ꓡꓰ ꓝꓲ ꓐꓯ ꓢꓲ ꓐꓯ ꓘꓶꓽ ꓗꓪ ꓐꓰ ꓢꓯꓼ ꓖꓶ ꓡꓯꓽ ꓘꓳˍ ꓟ ꓕꓱ ꓗꓪ ꓛꓲ ꓥ ꓪ꓿